ꓓꓽ ꓪꓴ ꓪꓴ-ꓢ ꓔꓯ ꓮꓽ ꓘꓶꓸ ꓐꓰ ꓫꓸ ꓟꓳ ꓐꓰ ꓕꓱ ꓡꓱ ꓐꓯ ꓠꓲꓹ ꓫꓵˍ ꓡꓳ꓿ ꓮ ꓟꓶ ꓕꓱ ꓕꓲ ꓙꓵꓹ ꓗꓪ 2018 ꓘꓳꓼ 12 ꓦ ꓟ 31 ꓠꓬꓲ ꓟꓶꓼ ꓘꓶꓽ ꓙꓵꓹ ꓗꓪ ꓐꓰ 2019 ꓘꓳꓼ ꓘꓳ ꓫꓵꓼ ꓠꓬꓲꓽ ꓘꓳꓸ ꓚꓬꓸ ꓗꓪ ꓟ ꓬꓲ ꓙꓵꓹ ꓔꓯ ꓘꓳ ꓣꓴ ꓟꓶˍ ꓟ ꓑꓶꓸ ꓓꓴ ꓓꓽ ꓪꓴ ꓪꓴ-ꓢ ꓔꓯ ꓮꓽ ꓘꓶꓸ ꓫꓸ ꓟꓳ ꓐꓰ ꓕꓱ ꓡꓱ ꓐꓯ ꓠꓲꓹ ꓫꓵˍ ꓡꓳ꓿ ꓮꓽ ꓙꓵ ꓢꓴ ꓔꓯ ꓧꓶ ꓧꓪꓽ ꓧꓪꓽ ꓮꓽ ꓘꓶꓸ ꓠꓲꓹ ꓘꓪ ꓫꓵˍ ꓡꓳ꓿ ꓮ ꓡꓲ ꓠꓬꓲ ꓟꓶꓼ ꓘꓶꓽ 31 ꓠꓬꓲ ꓟ ꓟꓶꓼ ꓘꓶꓽ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓣꓳ ꓡꓳꓸ ꓔꓳ ꓖꓶ ꓬꓲꓼ ꓠꓬꓲꓸ ꓖꓶ ꓡꓯꓽ ꓘꓳ ꓠꓲꓹ ꓫꓵˍ ꓟ ꓟꓸ ꓟꓲ ꓠꓬ ꓬꓲ-ꓩꓴ-ꓢꓳ ꓕꓳ ꓶ 4 ꓕꓱ 31 ꓝꓲꓸ ꓟ ꓔꓯ ꓵ ꓢꓲ ꓠꓬꓲ ꓣꓳ ꓕꓲ ꓡꓰ ꓐꓰ ꓓꓴꓽ ꓙꓽ ꓠꓬꓲ ꓡꓯ꓿ ꓬꓲ-ꓩꓴ-ꓢꓳ ꓕꓳ ꓶ 4 ꓕꓱ 31 ꓝꓲꓸ꓾ ꓠꓲꓹ ꓟ ꓘꓪꓽˍ ꓟ꓾ ꓠꓲꓹ ꓖꓪꓽˍ ꓟ꓾ ꓠꓲꓹ ꓟ ꓦꓶˍ ꓟ꓾ ꓑꓱꓹ ꓡꓯꓽ ꓘꓪꓽˍ ꓟ꓾ ꓙꓱꓽ ꓕꓽˍ ꓟ ꓐꓰ ꓟꓽ ꓙꓲˍ ꓟ ꓮꓽ ꓙꓵ ꓠꓴ ꓪꓽ ꓠꓯꓸꓼ ꓗꓪ ꓐꓰ ꓡꓳꓺ ꓦ ꓗꓷ꓿ ꓮ ꓟꓯ꓿ ꓟꓸ ꓟꓲ ꓕꓱ ꓕꓲ ꓝꓲꓸ ꓗꓪ ꓐꓰ ꓟꓸ ꓟꓲ ꓕꓲ ꓟꓳꓼ ꓕꓲ ꓟ ꓐꓯ ꓠꓲꓹ ꓫꓵˍ ꓟ ꓕꓱ ꓟ ꓠꓬ ꓘꓳꓼ ꓡꓴ ꓗꓪ ꓡꓳ ꓗꓷ ꓓꓴ ꓟꓸ ꓟꓲ ꓕꓲ ꓟ ꓕꓱ ꓡꓱ ꓐꓯ ꓠꓲꓹ ꓫꓵˍ ꓥ꓿ ꓮ ꓡꓲ ꓠꓬꓲ ꓘꓳꓼ ꓫꓵꓼ ꓔꓯ ꓟꓳꓸ ꓠꓬ ꓟꓸ ꓒ ꓐꓴ ꓗꓪ ꓐꓰ ꓣꓳ ꓟꓸ ꓒ ꓐꓴ ꓗꓪ ꓐꓰ ꓖꓳ ꓡꓱ ꓚ ꓖꓶ ꓡ ꓥꓳ꓿ ꓖꓳ ꓠꓬꓲ ꓘꓳꓼ ꓬꓲ ꓟꓶꓽ ꓥ ꓟ ꓑꓶꓸ ꓓꓴ ꓮ ꓡꓲ ꓫꓵꓽ ꓡꓳ ꓗꓷ ꓢꓲ ꓠꓬꓲ ꓘꓳꓼ ꓫꓵꓽ ꓗꓪ ꓮ ꓡꓲ ꓐꓰ ꓓꓵꓽ ꓙꓰ ꓡꓰ ꓐꓯ ꓐꓰ ꓬꓲ ꓠꓬꓲꓸ ꓖꓶ ꓡꓯꓽ ꓘꓳ ꓠꓲꓹ ꓫꓵˍ ꓥ꓿ ꓕꓲ ꓘꓳꓼ ꓡꓱꓸꓼ ꓗꓪ ꓣꓳ ꓐꓹ ꓐ ꓪꓴ-ꓢ ꓣꓳ ꓔꓯ ꓡꓳꓸ ꓙ ꓔ ꓙ ꓟ ꓣꓳ ꓔꓯ ꓑꓳꓽ ꓙ ꓟ ꓥ꓾ ꓬꓲꓼ ꓙ ꓟ ꓚꓬꓴ ꓙ ꓟ ꓓꓵꓽ ꓙ ꓠꓬꓲˍ ꓕꓯ ꓕꓲ ꓫꓵꓽ ꓡꓰ ꓕꓲ ꓫꓵꓽ ꓵ ꓠꓬꓲ ꓠꓬ ꓵ ꓖꓴ ꓟꓽ ꓓ꓿ ꓐꓹ ꓐ ꓪꓴ-ꓢ ꓣꓳ ꓔꓯ ꓡꓳꓸ ꓙ ꓔ ꓙ ꓟ ꓑꓶꓸ ꓓꓴ ꓠꓬꓲꓸ ꓠꓬꓲ 2018 ꓘꓳꓼ 12 ꓦ ꓟ 31 ꓠꓬꓲ ꓟꓶꓼ ꓘꓶꓼ ꓘꓳꓼ ꓫꓵꓼ ꓠꓬꓲꓽ ꓘꓳꓸ ꓚꓬꓸ ꓗꓪ ꓘꓳꓼ ꓫꓵꓼ ꓗꓪ ꓓꓵꓽ ꓙꓰˍ ꓟ ꓓꓵꓽ ꓙꓰ ꓠꓸ ꓠꓸ ꓟ ꓗꓪ ꓛꓵꓼ ꓠꓬꓲꓸ ꓠꓬꓲ ꓣꓳ ꓔꓯ ꓪꓴ-ꓢ ꓡꓰ ꓧꓳꓽ ꓗꓳꓸ ꓖꓶ ꓡ ꓟ ꓑꓶꓸ ꓓꓴ ꓣꓳ ꓮꓽ ꓙꓵ ꓢꓴ ꓣꓳ ꓐꓹ ꓐ ꓪꓴ-ꓢ ꓔꓯ ꓫꓸ ꓟꓳ ꓡꓯ꓿ ꓮꓽ ꓙꓵ ꓢꓴ ꓪꓴ-ꓢ ꓔꓯ ꓫꓸ ꓟꓳ ꓐꓯ ꓡꓯ꓿ ꓪꓴ-ꓢ ꓣꓳ ꓔꓯ ꓡꓳꓸ ꓙ ꓔ ꓙ ꓟ ꓟꓽ ꓙꓳ ꓥꓳ ꓐꓯ ꓠꓬ ꓣꓳ ꓕꓱ ꓕꓲ ꓙꓵꓹ ꓗꓪ ꓛꓲ ꓣꓳ ꓛꓲ ꓠ ꓠꓹ ꓔꓯ ꓪꓴ-ꓢ ꓡꓰ ꓣꓳ ꓔꓯ ꓕꓲ ꓘꓳꓼ ꓡꓱꓸꓼ ꓗꓪ ꓮ ꓡꓱ ꓫꓵꓽ ꓗꓪ ꓐꓯˍ ꓟꓲ ꓬꓲ ꓡꓰ ꓔ ꓙ ꓬꓲ ꓙ ꓟ ꓗꓪ ꓐꓰ ꓠꓬꓲꓸ ꓠꓬꓲ ꓘꓳꓼ ꓡꓳꓹ ꓬꓰˍ ꓟ ꓬꓲ ꓟꓶꓽ ꓕꓲ ꓙꓵꓹ ꓗꓪ ꓛꓲ ꓥ ꓟꓲ ꓣꓳ ꓢꓯꓸ ꓔꓬ ꓪˍ ꓟ ꓑꓶꓸ ꓓꓴ ꓪꓴ-ꓢ ꓔꓯ ꓫꓸ ꓟꓳ꓿ ꓮ ꓟꓯ꓿ ꓖꓳ ꓟ ꓑꓶꓸ ꓓꓴ ꓠꓬꓲꓸ ꓠꓬꓲ ꓣꓳ ꓜꓶꓻ ꓙ ꓖꓴ ꓔꓯ ꓐꓯ ꓕꓯ ꓠꓬ ꓣꓳ ꓗꓪ ꓐꓰ ꓡꓳ ꓗꓷ ꓓꓴ ꓥ꓾ ꓣꓳ ꓜꓶꓻ ꓙ ꓖꓴ ꓗꓪ ꓣꓳ ꓚꓲ ꓛꓬ ꓥ ꓟꓲ ꓡꓳ ꓗꓷ ꓓꓴ ꓕꓱ ꓡꓱ ꓫꓵꓽ ꓮ ꓟꓬꓹ ꓙꓳˍ ꓥ꓿ ꓬꓲꓼ ꓤ ꓠꓬꓲ ꓤ ꓐꓴ ꓕꓲ ꓣꓳ ꓡꓰ ꓕꓲ ꓣꓳ ꓬꓲ ꓫꓱꓹ ꓥ ꓟꓲ ꓟꓽ ꓫꓱꓸ ꓡꓯꓽ ꓘꓳˍ꓿ ꓥ ꓠꓬ ꓬꓰˍ ꓟ ꓟꓲꓽ ꓗꓪ ꓥ ꓟꓲ ꓟꓽ ꓫꓱꓸ ꓡꓯꓽ ꓘꓳˍ꓿ ꓥ ꓘꓶꓻ ꓫꓱꓸ ꓡꓯꓽ ꓘꓳˍ ꓟ ꓟꓲ ꓙꓳˍ ꓥ꓿ ꓬꓲꓼ ꓤ ꓠꓬꓲ ꓤ ꓐꓴ ꓟꓽ ꓙꓳ ꓠꓬ ꓟꓽ ꓐꓯˍ ꓟ ꓪꓴ-ꓢ ꓡꓰ ꓫꓱꓸ ꓖꓶˍ ꓟ ꓪꓴ-ꓢ ꓟꓲꓽ ꓗꓪ ꓢꓯꓼ ꓕꓴˍ ꓟ ꓕꓱ ꓡꓱ ꓫꓵꓽ ꓗꓪ ꓫꓱꓸ ꓡꓯꓽ ꓘꓳˍ꓿ ꓖꓳ ꓡꓱ ꓥ ꓟꓲ ꓕꓱ ꓗꓪ ꓐꓯ ꓠꓲꓹ ꓫꓵˍ ꓟ ꓕꓱ ꓟ ꓠꓬ ꓠꓬꓲꓸ ꓠꓬꓲ ꓣꓳ ꓜꓶꓻ ꓙ ꓖꓴ ꓗꓪ ꓥꓪ ꓠꓬ ꓮꓽ ꓙꓵ ꓡꓰ ꓡꓰ ꓡꓳꓹ ꓥꓳ꓾ ꓮꓽ ꓙꓵ ꓡꓰ ꓗꓹ ꓥꓳ ꓐꓯ ꓢꓴ ꓐꓯ ꓐ ꓡ ꓢꓴ ꓠꓬ ꓮꓽ ꓡ ꓟꓽ ꓙꓳ ꓓꓴ꓿ ꓖꓳ ꓟ ꓑꓳꓸ ꓠꓬꓲ ꓠꓬꓲꓸ ꓠꓬꓲ ꓣꓳ ꓘꓳꓼ ꓐꓲꓽ ꓗꓪ ꓡꓳ ꓗꓷ ꓢꓲ ꓠꓬꓲ ꓘꓳꓼ ꓫꓵꓽ ꓗꓪ ꓣꓳ ꓓꓴꓽ ꓙꓰ ꓠꓹ ꓟ ꓮꓽ ꓢꓳ ꓕꓲ ꓟꓴꓽ ꓗꓪ ꓐꓯˍ ꓟ ꓡꓰ ꓐꓰ ꓘꓳꓼ ꓡꓴ ꓗꓪ ꓣꓳ ꓡꓳ ꓗꓷ ꓓꓴ ꓮꓸ ꓫꓵ ꓥ꓿ ꓬꓲ ꓪꓴꓸ ꓕꓲ ꓟ ꓠꓲꓹ ꓟ ꓦꓶˍ ꓟ ꓡꓳ ꓩꓴ ꓗꓷ ꓡꓯ꓿ ꓠꓲꓹ ꓟ ꓦꓶˍ ꓟ ꓡꓳ ꓩꓴ ꓗꓷ ꓡꓯ꓿ ꓠꓲꓹ ꓟ ꓦꓶˍ ꓟ ꓔꓯ ꓐꓯ ꓕꓯ ꓠꓬ ꓬꓲꓼ ꓤ ꓠꓬꓲ ꓤ ꓐꓴ ꓫꓬꓹ ꓧꓪ ꓤ ꓐꓴ ꓞꓳ ꓟꓳꓽ ꓡꓰ ꓟꓽ ꓥ꓾ ꓞꓳ ꓡꓯꓸ ꓡꓰ ꓟꓽ ꓥ꓿ ꓤ ꓠꓱ ꓥ ꓟꓲ ꓠꓲꓹ ꓟ ꓦꓶ ꓗꓪ ꓖꓳ ꓠꓬꓲ ꓐꓯ ꓠꓲꓹ ꓫꓵˍ ꓟ ꓕꓱ ꓟ ꓠꓬ ꓠꓲꓹ ꓟ ꓦꓶˍ ꓟ ꓕꓱ ꓟ ꓠꓬ ꓣꓳ ꓡꓳ ꓗꓷ ꓠꓹ ꓔ꓿ ꓮ ꓡꓲ ꓠꓲꓹ ꓟ ꓦꓶˍ ꓟ ꓮꓸ ꓫꓵ ꓑꓳꓸ ꓓꓴ ꓣꓳ ꓡꓳ ꓗꓷ ꓠꓹ ꓔ꓿ ꓦꓲ ꓘꓴꓽ ꓕꓲ ꓟ ꓗꓪ ꓐꓯ ꓡꓯ꓿ ꓣꓳ ꓦꓲ ꓘꓴꓽ ꓗꓪ ꓠꓬꓲꓸ ꓠꓬꓲ ꓠꓲꓹ ꓟ ꓦꓶˍ ꓟ ꓕꓱ ꓡꓱ ꓫꓵꓽ ꓙꓳˍ ꓕꓯ ꓮ ꓡꓲ ꓗꓷ ꓡꓰ ꓗꓪ ꓡꓯꓽ ꓘꓳˍ ꓟ ꓐꓲ ꓡꓯꓽ ꓘꓳˍ ꓟ ꓙꓳˍ ꓥ꓿ ꓬꓲꓼ ꓤ ꓠꓬꓲ ꓤ ꓐꓴ ꓝꓮꓲ ꓟꓽ ꓞꓲ ꓠꓬꓲꓽ ꓟ ꓡ ꓞꓳ ꓥ ꓟꓲ ꓦꓲ ꓢꓲ ꓒꓽ ꓦꓲ ꓢꓲ ꓟ ꓥ ꓟꓲ ꓗꓳꓸ ꓛꓱꓽ ꓗꓪ ꓕꓲ ꓣꓳ ꓒꓳꓹ ꓔꓲ ꓛꓱꓽ ꓗꓪ ꓕꓲ ꓣꓳ ꓒꓳꓹ ꓢꓲ ꓠꓲ ꓲ ꓟꓶ ꓬꓲ ꓫꓵꓽ ꓖꓶ ꓙꓳ ꓗꓪ ꓥ ꓫꓬꓹ ꓧꓪ ꓤ ꓐꓴ꓿ ꓗꓹ ꓗꓷ ꓞꓳ ꓡꓱ ꓠꓬ ꓘꓶꓸ ꓠꓬ ꓚ ꓟꓽ ꓪ ꓢꓲ ꓓꓳ ꓟꓽ ꓥ꓿ ꓠꓬꓲꓸ ꓠꓬꓲ ꓦꓲ ꓘꓴꓽ ꓗꓪ ꓔꓲ ꓢꓴ ꓦꓲ ꓢꓲ ꓒꓽ ꓦꓲ ꓢꓲ ꓟ ꓐꓯ ꓠꓬ ꓠꓲꓹ ꓟ ꓦꓶ ꓡꓯꓽ ꓘꓪ ꓕꓯ ꓮ ꓡꓲ ꓥ ꓟꓲ ꓕꓲ ꓣꓳ ꓛꓳꓽ ꓕꓲ ꓣꓳ ꓟꓽ ꓜꓲꓽ ꓡꓯꓽ ꓘꓳ ꓟꓽ ꓥ꓿ ꓥꓳ ꓐꓯ ꓠꓬ ꓡ ꓞꓳ ꓕꓲ ꓟ ꓡꓰ ꓗꓷ ꓡꓰ ꓐꓲ ꓡꓯꓽ ꓘꓳ ꓟ ꓦꓶ ꓙꓳ ꓗꓪ ꓥ꓾ ꓧꓹ ꓡꓯꓽ ꓘꓳ ꓟ ꓡꓰ ꓙꓳ ꓗꓪ ꓥ꓿ ꓥ ꓠꓬ ꓠꓲꓹ ꓟ ꓦꓶ ꓔꓯ ꓫꓬꓹ ꓧꓪ ꓤ ꓐꓴ ꓓꓵꓽ ꓙ ꓠꓬꓲ ꓥ ꓠꓬ ꓣꓱꓽ ꓒꓱ ꓧꓪꓽ ꓐꓯ ꓡꓰ ꓐꓯ ꓟꓽ ꓥ꓿ ꓮꓸ ꓠꓬꓲꓽ ꓧꓪꓽ ꓐꓯ ꓡꓰ ꓐꓯ ꓙꓲ ꓙꓲ ꓙꓽ ꓙꓲ ꓠ ꓕꓲ ꓡꓴꓽ ꓚ ꓔꓳ ꓫꓵꓽ ꓠꓲꓹ ꓟ ꓦꓶ ꓡꓯꓽ ꓘꓳ ꓔꓯ ꓮ ꓡꓲ ꓗꓷ ꓡꓰ ꓫꓬꓹ ꓧꓪ ꓤ ꓐꓴ ꓑꓶꓸ ꓫꓵꓽ ꓤ ꓟ ꓫꓱ ꓫꓱ ꓗꓷ ꓡ ꓗꓪ ꓥ꓿ ꓖꓳ ꓟ ꓐꓴ ꓠꓲꓹ ꓟ ꓦꓶ ꓟ ꓕꓱ ꓟ ꓠꓽ ꓙꓲ ꓟꓽ ꓙꓲ ꓗꓷ ꓫꓬꓹ ꓧꓪ ꓤ ꓐꓴ ꓟꓽ ꓙꓲ꓿ ꓮ ꓡꓲ ꓗꓪ ꓡꓳ ꓩꓴ ꓡꓯ ꓐꓯ ꓘꓳ ꓐꓲ ꓗꓪ ꓮꓽ ꓙꓵ ꓡꓱ ꓡꓳ ꓩꓴ ꓗꓷ ꓡꓯ ꓐꓰ ꓕꓱ ꓡꓱ ꓬꓲ ꓠꓬꓲꓸ ꓖꓶ ꓡꓯ ꓘꓳ ꓠꓲꓹ ꓫꓵ ꓥ꓿ ꓠꓴ ꓪꓽ ꓠꓲ ꓐꓯ ꓕꓽ ꓪꓴꓸ ꓫꓵꓽ ꓠꓬ ꓟꓽ ꓥ ꓥ꓿ ꓝꓮꓲ ꓟꓽ ꓞꓲ ꓛꓳꓽ ꓒꓯꓹ ꓛꓳꓽ ꓤ ꓔꓯ ꓫꓬꓹ ꓧꓪ ꓤ ꓐꓴ ꓛꓳꓽ ꓒꓯꓹ ꓛꓳꓽ ꓤ ꓔꓯ ꓠꓲꓹ ꓟ ꓦꓶ ꓡꓯꓽ ꓘꓳ ꓕꓯ ꓪꓽ ꓡꓯꓽ ꓘꓳ ꓠꓯ ꓕꓽ ꓡꓯꓽ ꓘꓳ ꓠꓯ ꓕꓽ ꓡꓯꓽ ꓘꓳ ꓟꓽ ꓠ ꓜꓲ ꓡꓯꓽ ꓘꓳ ꓕꓯ ꓡꓯ ꓮ ꓡꓲ ꓗꓷ ꓡꓰ ꓟꓬ ꓒꓴ ꓫꓵˍ ꓡꓳ꓿ ꓫꓬꓹ ꓧꓪ ꓤ ꓐꓴ ꓥ ꓟꓽ ꓥ꓿ ꓖꓳ ꓕꓲ ꓑꓹ ꓟ ꓠꓬꓲ ꓢꓲ ꓙꓲꓽ ꓙꓬ ꓟ ꓔ ꓠꓬꓲ ꓢꓲ ꓙꓲꓽ ꓙꓬ ꓗꓷ ꓡ ꓟ ꓟꓽ ꓟꓳꓻ ꓟ ꓫꓵ ꓑꓬ ꓐꓯ ꓠꓲ ꓟꓽ ꓟꓳꓻ ꓟ ꓫꓱ ꓫꓱ ꓥ꓿ ꓖꓳ ꓡꓱ ꓠꓬꓲ ꓠꓲꓹ ꓟ ꓦꓶ ꓡꓯꓽ ꓘꓳ ꓟ ꓫꓬꓹ ꓧꓪ ꓤ ꓐꓴ ꓟꓽ ꓙꓲ ꓫꓵꓽ ꓥ ꓐ꓿ ꓖꓳ ꓡꓱ ꓥ ꓟꓲ ꓣꓳ ꓚꓲ ꓛꓬ ꓗꓪ ꓐꓰ ꓣꓳ ꓚꓲ ꓛꓬ ꓫꓱꓹ ꓖꓳ ꓟ ꓮ ꓡꓲ ꓥ ꓟꓲ ꓡꓳ ꓗꓷ ꓟꓽ ꓠ ꓫꓬꓹ ꓧꓪ ꓤ ꓐꓴ ꓮ ꓡꓲ ꓡꓯꓼ ꓫꓵ ꓢꓯꓼ ꓖꓶˍ ꓥꓳ꓿ ꓥꓪ ꓚꓲ ꓛꓬ ꓗꓷ ꓖꓳ ꓡꓱ ꓥ ꓤ ꓠꓱ ꓟ ꓞꓲ ꓡꓯ ꓥꓪ ꓦꓶ ꓢꓲ ꓠꓲ ꓮꓽ ꓘꓶꓸ ꓑꓱꓹ ꓫꓵ꓿ ꓮꓽ ꓘꓶꓸ ꓑꓱꓹ ꓮꓽ ꓘꓶꓸ ꓠꓲꓹ ꓟ ꓦꓶ ꓠꓬ ꓞꓳ ꓟꓳꓽ ꓐꓴ ꓮ ꓡꓲ ꓗꓷ ꓡꓰ ꓘꓪ ꓟ ꓓ ꓢꓳ ꓓ ꓥ ꓥ ꓔꓱꓹ ꓔꓴ ꓓꓰ ꓙꓬ ꓖꓶ ꓟꓽ ꓙꓬ ꓟꓶ ꓟꓽ ꓙꓬ ꓟꓶ ꓫꓬꓹ ꓧꓪ ꓤ ꓐꓴ꓿ ꓮ ꓠꓬꓲ ꓠꓲꓹ ꓟ ꓦꓶˍ ꓟ ꓣꓳ ꓦꓲ ꓘꓴꓽ ꓗꓪ ꓛꓳꓽ ꓒꓯꓹ ꓛꓳꓽ ꓤ ꓘꓴꓽ ꓗꓪ ꓟꓽ ꓦꓶ ꓪ ꓡꓰ ꓠꓹ ꓟ ꓣꓳ ꓤ ꓟꓳ ꓡꓯ꓿ ꓘꓳ ꓡꓳ ꓗꓪ ꓮꓽ ꓙꓵ ꓡꓰ ꓡꓳ ꓗꓷ ꓢꓲ ꓘꓳ ꓫꓵꓽ ꓗꓪ ꓠꓲꓹ ꓟ ꓬꓲ ꓫꓵꓽ ꓖꓳ ꓡꓱ ꓓꓵꓽ ꓪ ꓡꓰ ꓠꓹ ꓟ ꓥ ꓗꓹ ꓛꓲ ꓛꓬ ꓐꓰ ꓠꓲ ꓥ ꓪꓽ ꓧꓶꓸ ꓪ ꓡꓰ ꓒꓬꓱꓽ ꓟꓬ ꓡꓰ ꓐꓯ ꓒꓬꓱꓽ ꓟꓬ ꓡꓰ ꓐꓽ ꓤꓰ ꓐꓯ ꓓꓴ ꓟ ꓟꓽ ꓥ꓿ ꓮ ꓡꓲ ꓠꓬꓲ ꓔꓯ ꓗꓪ ꓬꓲ-ꓩꓴ-ꓢꓳ ꓕꓳ 4 ꓕꓱ 26 ꓝꓲ ꓗꓪ ꓡꓰ ꓟꓯꓼ ꓠꓴ ꓪꓽ ꓠꓲꓹ ꓟ ꓦꓶˍ ꓟ ꓝꓴꓲ ꓕꓽ ꓗꓷ ꓡꓰ ꓝꓲ ꓕꓲ ꓐꓯˍ ꓟ ꓝꓮꓲ ꓟꓽ ꓞꓲ ꓟꓲꓽ ꓟꓲ ꓓꓴꓽ ꓡꓰ ꓗꓪ ꓛꓲ ꓠꓲꓹ ꓟ ꓕꓽ ꓦꓶ ꓮ ꓠꓯ꓿ ꓬꓴ-ꓓ ꓪꓴ-ꓢ ꓐꓯ ꓘꓶ ꓗꓪ ꓫꓬ ꓫꓬ ꓐꓰ ꓕꓱ ꓡꓱ ꓟꓸ ꓖꓶ ꓔꓳ ꓫꓵꓽ ꓣꓳ ꓕꓲ ꓜꓴ ꓟ ꓛꓳ ꓟꓽ ꓪ ꓡꓰ ꓫꓬ ꓧꓪ ꓤ ꓐꓴ꓿ ꓮ ꓡꓲ ꓠꓬꓲ ꓣꓳ ꓕꓲ ꓘꓳ ꓡꓱꓸꓼ ꓗꓪ ꓮ ꓟꓬ ꓫꓵꓽ ꓗꓪ ꓠꓲꓹ ꓟ ꓦꓶ ꓗꓷ ꓥ ꓢꓶ꓿ ꓛꓳꓽ ꓒꓯꓹ ꓛꓳ ꓤ ꓔꓯ ꓥ꓾ ꓦꓲ ꓘꓴꓽ ꓗꓪ ꓥ꓾ ꓤ ꓠꓱ ꓟ ꓞꓲ ꓔꓯ ꓥ꓾ ꓮ ꓡꓲ ꓡꓰ ꓐꓯ ꓡꓳ ꓩꓴ ꓗꓷ ꓡꓯ꓿ ꓠꓲꓹ ꓟ ꓦꓶˍ ꓟ ꓗꓪ ꓐꓰ ꓮꓸ ꓫꓵ ꓒꓬꓱꓼ ꓡ ꓠꓹ ꓐ ꓝꓴꓲ ꓒꓬꓱꓼ ꓡ ꓓꓻ ꓐꓷ ꓫꓬꓹ ꓧꓪ ꓤ ꓐꓴ꓿ ꓖꓳ ꓟ ꓑꓳꓸ ꓠꓴ ꓬ-ꓗꓴ ꓓꓴ 1 ꓕꓱ 19 ꓝꓲꓸ ꓗꓪ ꓠꓬ ꓡꓰ ꓐꓯ ꓠꓯ ꓠꓹ ꓟ ꓗꓪ ꓠꓬ ꓠꓲꓹ ꓞ꓾ ꓫꓸ ꓔꓱꓹ ꓟ ꓗꓪ ꓠꓬ ꓠꓲꓹ ꓡꓯꓼ꓾ ꓠꓲꓹ ꓟ ꓦꓶˍ ꓟ ꓗꓪ ꓗꓪ ꓡꓰ ꓐꓯ ꓠꓲꓹ ꓡꓯꓼ ꓟ ꓬꓲꓼ ꓠꓯꓹ ꓡꓳ ꓕꓱ ꓡꓱ ꓐꓱ ꓫꓵ꓿ ꓥꓪ ꓥꓪ ꓚꓲ ꓛꓬ ꓗꓪ ꓐꓰ ꓖꓳ ꓡꓱ ꓥꓳ꓾ ꓠꓴ ꓪꓽ ꓔꓯ ꓡꓰ ꓐꓱ ꓫꓵ ꓟꓽ ꓥ ꓟꓽ ꓥ꓿ ꓮꓽ ꓙꓵ ꓢꓴ ꓔꓯ ꓬꓲꓼ ꓠꓬꓲꓸ ꓖꓶˍ ꓥꓳ꓿ ꓕꓲ ꓫꓵꓽ ꓞꓼ ꓐꓰ ꓗꓷ ꓡꓰ ꓕꓯ ꓣꓳ ꓠꓬ ꓮ ꓡꓲ ꓫꓵꓽ ꓧꓶꓸ ꓕꓯ ꓗꓷ ꓡꓰ꓿ ꓠꓲꓹ ꓟ ꓦꓶˍ ꓟ ꓧꓶꓸ ꓕꓯ ꓝꓴ ꓓꓳ ꓡꓳ ꓫꓵꓽ꓿ ꓟꓷꓽ ꓠꓷꓹ ꓗꓪ ꓡꓰ ꓪꓯꓼ ꓕꓲ ꓕꓲ ꓩꓴ ꓡꓳ ꓫꓵꓽ ꓠꓯ꓿ ꓮ ꓐꓳ ꓠꓬꓲ ꓠꓲꓹ ꓟ ꓦꓶ ꓠ ꓗꓷ ꓡꓰˍ ꓟ ꓗꓪ ꓥ ꓟꓲ ꓮ ꓡꓲ ꓐꓯ ꓠꓲꓹ ꓡꓯꓼ ꓮ ꓜ ꓜ ꓓꓵꓽ ꓙ ꓚꓬꓹ ꓠꓬꓲ ꓐꓱ ꓫꓬ ꓟ ꓥ꓿ ꓖꓳ ꓟ ꓬꓲ ꓪꓴꓸ ꓕꓲ ꓘꓶ ꓠꓬꓲ ꓘꓶ ꓕꓲ ꓘꓶ ꓗꓪ ꓠꓬ ꓬꓲ-ꓩꓴ-ꓢꓳ ꓕꓳ 4 ꓕꓱ 31 ꓝꓲꓸ ꓗꓪ ꓔꓲ ꓥꓳ꓿ ꓠꓲꓹ ꓖꓪˍ ꓟ ꓡꓳ ꓩꓴ ꓗꓷ꓿ ꓖꓳ ꓠꓬꓲ ꓠꓲꓹ ꓖꓪˍ ꓟ ꓔꓯ ꓟꓳꓻ ꓐꓯ ꓥꓳ ꓐꓯ ꓠꓬ ꓠꓲꓹ ꓟ ꓘꓪˍ ꓟ ꓟꓲ ꓐꓯ ꓠꓹ ꓥ ꓖꓳ ꓟ ꓠꓲꓹ ꓖꓪˍ ꓟ ꓝꓮꓲ ꓕꓲ ꓟ ꓠꓬ ꓢꓴ ꓔꓯ ꓟꓶꓽ ꓬꓰ ꓚꓱꓹ ꓫꓬꓹ ꓟ ꓖꓳ ꓟ ꓠꓲꓹ ꓖꓳ ꓫꓵꓽ ꓥ ꓟꓽ ꓥ꓿ ꓡ ꓞꓳ ꓠꓲꓹ ꓟ ꓘꓴꓽ ꓗꓪ ꓡꓰ ꓓꓵꓽ ꓙ ꓡ꓿ ꓖꓳ ꓕꓲ ꓣꓳ ꓟ꓾ ꓖꓳ ꓕꓲ ꓜꓴ ꓟ꓾ ꓖꓳ ꓕꓲ ꓦꓲ ꓟ ꓕꓽ ꓪꓴꓽ ꓡ ꓝꓲ꓾ ꓕꓽ ꓓꓯ ꓡ ꓝꓲ꓾ ꓟꓲ ꓓꓴꓽ ꓕꓽ ꓙꓳ ꓡ ꓝꓲ꓿ ꓕꓲ ꓧꓪꓹ ꓧꓪ ꓠꓲꓹ ꓟ ꓗꓪ ꓖꓳ ꓡꓱ ꓓꓵꓽ ꓙ ꓗꓴꓸ ꓫꓵꓽ ꓖꓶ ꓙꓳˍ꓿ ꓖꓳ ꓠꓬꓲ ꓟꓽ ꓞꓲ ꓠꓲꓹ ꓖꓳˍ ꓟ ꓠꓲꓹ ꓟ ꓗꓪ ꓐꓰ ꓛꓳꓽ ꓒꓯꓹ ꓛꓳ ꓤ ꓔꓯ ꓪꓴꓽ ꓤ ꓗꓴꓸ ꓫꓵꓽ ꓖꓶ ꓙꓳ ꓗꓴˍ ꓥ ꓫꓬꓹ ꓧꓪ ꓤ ꓐꓴ꓿ ꓮ ꓠꓬꓲ ꓠꓲꓹ ꓖꓳˍ ꓟ ꓕꓱ ꓟ ꓥ ꓟꓲ ꓟꓽ ꓧ꓿ ꓔꓯ ꓗꓪ ꓬꓲ-ꓢꓷ-ꓢꓷ ꓕꓳ ꓶ ꓗꓪ ꓥ 3 ꓕꓱ ꓟ 3 ꓕꓱ 5 ꓕꓱ 6 ꓕꓱ 9 ꓗꓪ ꓡꓳꓸ ꓠꓬꓲ ꓕꓯ ꓠꓬ ꓦ ꓟꓶ ꓠꓶ ꓐꓯˍ ꓟ ꓠꓲꓹ ꓖꓳ ꓠꓲꓹ ꓖꓳ ꓢꓴ ꓠꓲꓹ ꓖꓳ ꓓꓽ ꓟ ꓕꓲ ꓣꓳ ꓙꓳˍ ꓐ꓿ ꓢꓲ ꓒ ꓬꓰ ꓖꓳ ꓟ ꓶ ꓮ ꓡꓲ ꓠꓬꓲ ꓟ-ꓓꓲ-ꓘꓷ ꓟꓲ ꓢ ꓥꓳ ꓦꓶꓽ ꓛꓵꓽ ꓫꓵꓻ ꓠꓹ ꓟ ꓮ ꓟꓬ ꓞꓲ ꓛꓬ ꓙꓳˍ ꓐꓯˍ꓿ 50 ꓛꓬ ꓟꓴˍ ꓟ ꓦꓶꓽ ꓛꓵꓽ ꓬꓲ ꓘꓴ ꓮ ꓡꓲ ꓐꓯˍ꓿ ꓕꓲ ꓕꓷꓹ ꓞꓳ ꓓ ꓥ ꓙꓳ꓿ ꓮ ꓡꓲ ꓠꓬꓲ ꓕꓲ ꓗꓪ ꓞꓳ ꓟꓳꓽ ꓠꓬ ꓡꓰ ꓐꓯˍ ꓢꓲ-ꓔꓯ-ꓠꓲ-ꓖꓳ꓾ ꓢꓲ-ꓔꓯ-ꓠꓲ-ꓖꓳ ꓬꓴ-ꓔꓯ ꓤꓯꓼ ꓥꓳ꓿ ꓦ ꓟꓶ ꓠꓷꓹ ꓥ ꓟꓲ ꓟ-ꓓꓲ-ꓘꓷ ꓠꓯ ꓠꓲꓹ ꓖꓳˍ ꓟ ꓑꓶꓸ ꓓꓴ ꓠꓬꓲ ꓬꓲ ꓚꓲ ꓛꓬ ꓡꓰ ꓗꓷ ꓡꓰ ꓪ꓿ ꓦꓶꓽ ꓛꓵꓽ ꓫꓵꓻ ꓠ ꓗꓷ ꓡꓰꓳ꓿ ꓕꓯ ꓠꓲꓹ ꓖꓳˍ ꓟ ꓟꓽ ꓧ ꓐꓯˍ ꓟ ꓕꓱ ꓟ ꓗꓪ ꓐꓰ ꓥ ꓟꓲ ꓕꓱ ꓡꓱ ꓡꓳꓸ ꓟꓳˍ ꓥ꓿ ꓮ ꓠꓬꓲ ꓠꓬꓲ ꓬꓳ-ꓘꓳ-ꓐꓲ ꓗꓪ ꓮ ꓟꓬ ꓣꓳ ꓛꓳꓽ ꓒꓯꓹ ꓠꓬꓲ ꓣꓳ ꓔꓯ ꓠꓲꓹ ꓖꓳ ꓗꓷ ꓪ꓿ ꓣꓳ ꓔꓲ ꓦꓲ ꓘꓳ ꓗꓪ ꓡꓰ ꓥꓳ꓿ ꓮ ꓔꓲ ꓦꓲ ꓘꓳ ꓗꓪ ꓠꓬ ꓡ ꓟ ꓙꓳ ꓓꓳ ꓟ ꓥ꓿ ꓖꓳ ꓟ ꓑꓳꓸ ꓠꓬꓲ ꓐꓯ ꓠꓲꓹ ꓫꓵˍ ꓟ ꓕꓱ ꓟ ꓠꓬ ꓠꓲꓹ ꓖꓳˍ ꓟ ꓕꓱ ꓟ ꓥ ꓟꓲ ꓟꓽ ꓧ ꓫꓬꓹ ꓧꓪ ꓤ ꓐꓳ꓿ ꓮ ꓡꓲ ꓠꓬꓲ ꓬꓳ-ꓘꓳ-ꓐꓲ ꓗꓪ ꓗꓷ ꓔꓲ ꓦꓲ ꓡꓯ꓾ ꓘꓳ-ꓐꓲ ꓗꓪ ꓛꓬ ꓔꓲ ꓦꓲ ꓡꓯ ꓐꓯ ꓠꓴ ꓕꓱ ꓡꓱ ꓢꓯꓼ ꓖꓶ ꓡꓯ ꓘꓳ ꓠꓲꓹ ꓫꓵˍ ꓥ꓿ ꓗꓳ-ꓡꓳ-ꓫꓵ ꓕꓳ 3 ꓕꓱ 8 ꓟ 8 ꓝꓲ ꓗꓪ ꓠꓴ ꓪꓽ ꓠꓬ ꓙꓲ-ꓢꓴ ꓢꓲ ꓤ ꓥ ꓠꓬꓲ ꓠꓲꓹ ꓟ ꓦꓶˍ ꓟ ꓠꓲꓹ ꓟ ꓗꓷˍ ꓟ ꓢꓯꓼ ꓡꓯꓹ ꓟ ꓮꓽ ꓙꓵ ꓔꓯ ꓡꓳ ꓩꓴ ꓗꓷ꓿ ꓪꓴꓸ ꓗꓪ ꓕꓲ ꓡꓰ ꓐꓯˍ ꓟ ꓫꓬꓹ ꓧꓪ ꓤ ꓐꓳ꓿ ꓠꓲꓹ ꓟ ꓦꓶˍ ꓟ ꓠꓲꓹ ꓖꓳˍ ꓟ ꓕꓱ ꓡꓱ ꓫꓵ ꓮ ꓡꓲ ꓥ ꓟꓽ ꓧ ꓟ ꓑꓶꓸ ꓓꓴ ꓟꓽ ꓙꓲˍ ꓟ ꓑꓶꓸ ꓓꓴ ꓠꓲ ꓮꓽ ꓙꓵ ꓡꓰ ꓡꓳ ꓩꓴ ꓗꓷ ꓙꓳ꓿ ꓠꓬꓲꓸ ꓠꓬꓲ ꓣꓳ ꓠꓬ ꓮꓸ ꓫꓵ ꓥ ꓙꓲ-ꓢꓴ ꓢꓲ ꓤ ꓥ ꓠꓬꓲ ꓕꓱ ꓡꓱ ꓐꓯˍ ꓟ ꓙꓲ-ꓢꓴ ꓤ ꓥꓳ꓾ ꓪꓴ-ꓢ ꓬꓲ ꓤ ꓠꓱ ꓥꓳ꓿ ꓥꓳ ꓣꓳ ꓠꓯꓸꓼ ꓗꓪ ꓟ ꓟꓽ ꓙꓲˍ ꓟ ꓠꓲꓹ ꓟ ꓦꓶˍ ꓟ ꓠꓲꓹ ꓟ ꓗꓷˍ ꓟ ꓢꓯꓼ ꓡꓯꓹ ꓟ ꓕꓱ ꓡꓱ ꓫꓵ ꓔꓯ ꓡꓳ ꓩꓴ ꓗꓷ ꓡꓯ꓿ ꓠꓬꓲ ꓟ ꓮꓽ ꓘꓶꓸ ꓟꓽ ꓐꓯꓳ꓿ ꓢ ꓟꓶ ꓕꓲ ꓟ ꓗꓪ ꓠꓬ ꓗꓷˍ ꓟ ꓔꓯ ꓡꓳ ꓩꓴ ꓗꓷ꓿ ꓖ-ꓡ-ꓕꓲ-ꓬ ꓕꓳ 6 ꓕꓱ 7 ꓝꓲ ꓗꓪ ꓡ ꓞꓳ ꓮꓸ ꓫꓵ ꓫꓵꓸ ꓠꓬ ꓖꓳ ꓕꓲ ꓫꓵꓽ ꓡꓰ ꓐꓯˍ ꓫꓸ ꓟꓶˍ ꓥꓳ꓿ ꓖꓳ ꓠꓬꓲ ꓖꓳ ꓗꓪ ꓠꓬ ꓡꓰ ꓐꓯˍ ꓐꓯ ꓓꓳ ꓠꓬ ꓚꓲ ꓛꓬ ꓔꓯ ꓕꓽ ꓗꓷ ꓪꓴ-ꓢ ꓔꓯ ꓟꓳꓻ ꓪꓽ ꓟꓵ ꓬꓰ ꓟꓽ ꓓ꓿ ꓡ ꓞꓳ ꓮꓸ ꓫꓵ ꓫꓵꓸ ꓠꓬ ꓖꓳ ꓕꓲ ꓫꓵꓽ ꓫꓸ ꓟꓶˍ ꓥꓳ꓿ ꓖꓳ ꓟ ꓑꓳꓸ ꓠꓴ ꓠꓬꓲꓸ ꓠꓬꓲ ꓠꓴ ꓮ ꓡꓲ ꓗꓶꓸ ꓗꓷ ꓠꓬ ꓖꓳ ꓡꓱ ꓠꓴ ꓔꓯ ꓔꓳꓹ ꓣꓳˍ ꓥꓳ꓿ ꓫꓬꓹ ꓧꓪ ꓤ ꓐꓳ꓿ ꓠꓴ ꓡꓰ ꓮ ꓡꓲ ꓗꓶꓸ ꓔ ꓠꓬ ꓬꓲ ꓟꓶꓽ ꓗꓪ ꓥ ꓟꓲ ꓖꓳ ꓡꓱ ꓮ ꓡꓲ ꓐꓯˍ ꓶꓼ ꓫꓸ ꓟꓶˍ ꓥꓳ꓿ ꓬꓲ ꓚꓰꓸ ꓪꓴꓸ ꓕꓳ ꓶ ꓗꓪ ꓮ-ꓐ-ꓡ-ꓦ ꓐꓰ ꓬ-ꓗꓴ ꓮ ꓟꓯꓹ ꓟꓽ ꓐꓯꓳ ꓟꓽ ꓥ꓾ ꓬꓲ ꓝꓲꓸ ꓟꓽ ꓐꓯꓳ꓿ ꓬꓲ ꓚꓰꓸ ꓪꓴꓸ ꓕꓳ ꓶ ꓗꓪ ꓬꓲ ꓪꓽ ꓚꓲ ꓛꓬ ꓗꓶꓸ ꓗꓷ ꓟ ꓑꓳꓸ ꓓꓴ ꓮ-ꓐ-ꓡ-ꓦ ꓥ ꓟꓲ ꓬꓲ ꓚꓲ ꓛꓬ ꓬꓲ ꓦꓲ ꓢꓲ ꓟ ꓪ ꓔꓲ ꓦꓲ ꓗꓪ ꓛꓲ ꓣꓳ ꓥ꓿ ꓪ ꓔꓲ ꓦꓲ ꓢꓲ ꓟ ꓬꓲ ꓠꓹ ꓟ ꓧꓳꓽ ꓔꓯ ꓙꓰꓳ꓿ ꓬ-ꓗꓴ ꓥ ꓟꓲ ꓗꓷˍ ꓟ ꓑꓶꓸ ꓓꓴ ꓠꓬꓲ ꓬꓲ ꓕꓲ ꓜꓶꓻ ꓗꓪ ꓥꓳ ꓠꓲꓹ ꓫꓸ ꓟꓬ ꓫꓸ ꓟ ꓫꓸ ꓙꓵ ꓟꓶ ꓙꓲˍ ꓟ ꓕꓱ ꓫꓵꓽ ꓔꓳꓹ ꓜꓳꓽ ꓗꓷꓳ꓿ ꓕꓱ ꓟ ꓣꓳ ꓢꓷꓸ ꓥ ꓟꓬꓹ ꓐꓯ ꓟꓽ ꓛꓵ ꓟꓽ ꓥ꓿ ꓖꓳ ꓟ ꓑꓳꓸ ꓠꓬꓲ ꓠꓬꓲꓸ ꓠꓬꓲ ꓬꓲ-ꓩꓴ-ꓢꓳ ꓕꓳ 4 ꓕꓱ 25 ꓝꓲ ꓗꓪ ꓠꓬꓲ ꓮ ꓟ ꓥ ꓟꓲ ꓗꓶꓸ ꓟ ꓠꓯꓸ ꓡꓴꓸ ꓩꓴ ꓗꓷ ꓠꓶ ꓛꓳ ꓔꓲꓸ ꓛꓳˍ ꓐꓰ ꓔꓱꓹ ꓥꓳꓽ ꓫꓸ ꓕꓱ ꓡꓯꓽ ꓘꓳ ꓣꓳ ꓮꓽ ꓙꓵ ꓕꓲ ꓗꓳꓸ ꓓꓵ ꓗꓪ ꓟ ꓡꓯꓼ ꓗꓸ ꓛꓳꓽ ꓒꓯꓹ ꓥ ꓡꓳ꓿ ꓮ ꓡꓲ ꓠꓬꓲ ꓔꓯ ꓗꓪ ꓗꓶꓸ ꓟ ꓕꓱ ꓟ ꓥ ꓟꓲ ꓣꓳ ꓗꓶꓸ ꓕꓯ ꓣꓳ ꓗꓶꓸ ꓗꓶꓸ ꓟ ꓡꓰ ꓐꓰ ꓣꓳ ꓔꓯ ꓥ ꓟꓲ ꓚꓱꓹ ꓬꓲꓼ ꓡ ꓟ ꓙꓳˍ ꓐꓷ ꓫꓬꓹ ꓧꓪ ꓤ ꓐꓴ꓿ ꓮ ꓡꓲ ꓖꓳ ꓟ ꓑꓳꓸ ꓠꓬꓲ ꓖꓳ ꓟ ꓣꓳ ꓡꓳ ꓗꓷ ꓠꓯꓹ ꓟ ꓥꓳ꓿ ꓔꓯ ꓗꓪ ꓮ ꓡꓲ ꓐꓯ ꓮ ꓟ ꓥ ꓟꓲ ꓗꓶꓸ ꓟ ꓔꓯ ꓮ ꓡꓲ ꓐꓯ ꓡꓳ ꓩꓴ ꓗꓷ ꓡꓳ ꓩꓴ ꓗꓷ ꓡꓳ ꓩꓴ ꓗꓷ ꓓꓶ ꓡꓳ ꓗꓷ ꓫꓬꓹ ꓧꓪ ꓤ ꓐꓴ ꓥꓪ ꓕꓲ ꓪꓴꓸ ꓛꓲ ꓪꓴꓽ ꓡꓳ ꓫꓵꓽ ꓕꓲ ꓧꓪꓽ ꓡꓰ ꓟꓽ ꓗꓶꓸ ꓠꓬꓲ ꓐꓯ ꓢꓴ ꓙꓳˍ ꓥ ꓢꓶ꓿ ꓖꓳ ꓠꓬꓲ ꓣꓳ ꓮ ꓡꓲ ꓡꓯ ꓐꓯ ꓡꓳ ꓟꓲ ꓠꓯ ꓧꓶꓸ ꓚ ꓟ ꓥ ꓔꓯ ꓢꓯꓼ ꓬꓲ ꓓꓳ ꓑꓬꓱ ꓑꓲ ꓡꓯ ꓐ ꓫꓬꓹ ꓔꓱꓹ ꓩꓴ ꓡꓯ ꓫꓬꓹ ꓜꓳꓽ ꓡꓰ ꓠꓬ ꓮ ꓟ ꓥ ꓟꓲ ꓠꓴ ꓥ ꓟꓲ ꓧꓶꓽ ꓓꓳ ꓗꓹ ꓛꓲ ꓓꓳ ꓥ ꓟ ꓥ ꓥ ꓡꓳ꓿ ꓫꓬꓹ ꓧꓪ ꓤ ꓐꓴ ꓮ ꓡꓲ ꓠꓬꓲ ꓔꓯ ꓗꓪ ꓠꓬꓲꓸ ꓠꓬꓲ ꓠꓶꓽ ꓛꓳ ꓕꓲ ꓛꓳ ꓥꓳ ꓣꓳ ꓦ ꓡꓱ ꓢꓴ ꓛꓳ ꓒꓯꓹ ꓮꓽ ꓙꓵ ꓠꓬ ꓕꓲ ꓗꓳꓹ ꓓꓵ ꓗꓪ ꓟ ꓡꓯꓼ ꓗꓸ ꓡꓰ ꓥ ꓟ ꓑꓶꓸ ꓓꓴ ꓠꓬꓲ ꓠꓬꓲꓸ ꓠꓬꓲ ꓣꓳ ꓮ ꓡꓲ ꓐꓯ ꓣꓳ ꓢꓴ ꓣꓳ ꓥ ꓟꓲ ꓕꓽ ꓗꓶꓸ ꓡꓯꓽ ꓘꓳ ꓡꓯ꓿ ꓗꓳꓸ ꓡ ꓟ ꓗꓪ ꓣꓳ ꓗꓶꓸ ꓗꓶꓸ ꓫꓵꓽ ꓕꓱ ꓡꓱ ꓫꓵꓽ ꓙꓳˍ ꓡ ꓐꓯˍ ꓟꓲ ꓮꓽ ꓙꓵ ꓡꓰ ꓘꓳ ꓐꓲ ꓗꓪ ꓛꓬ ꓔꓲ ꓡꓯ ꓐꓯ ꓓꓴ ꓟ ꓠꓬꓲꓸ ꓠꓬꓲ ꓢꓲꓽ ꓫꓬ ꓟ ꓦ ꓡꓰ ꓕꓱ ꓡꓱ ꓬꓲ ꓠꓬꓲꓸ ꓖꓶ ꓡ ꓟ ꓐꓳ ꓓꓴ ꓠꓲ ꓕꓱ ꓡꓱ ꓢꓯꓼ ꓖꓶ ꓪꓽ ꓖꓶ ꓡꓯꓽ ꓘꓳ ꓡꓯꓽ ꓘꓳˍ ꓟ ꓥ ꓪ꓿ ꓝꓮꓲ ꓕꓲ ꓟ ꓬꓲ-ꓩꓴ-ꓢꓳ ꓕꓳ 5 ꓕꓱ 18 ꓝꓲꓸ ꓗꓪ ꓠꓬ ꓬꓲꓼ ꓡ ꓟ ꓜꓽ ꓓꓴ ꓬꓲꓼ ꓡ ꓟ ꓜꓽ ꓓꓳꓽˍ ꓟ ꓡꓳ ꓩꓴ ꓗꓷ꓿ ꓕꓱ ꓟ ꓠꓬ ꓟꓬꓽ ꓟꓬꓽ ꓠꓬ ꓜꓽ ꓓꓳ ꓔꓬ ꓢꓴ ꓡꓰ ꓐꓯ ꓬꓰ ꓥꓳ ꓟ ꓟꓽ ꓜꓽ ꓟꓽ ꓓꓳ ꓢꓴ ꓠꓬ ꓟꓽ ꓐꓯ ꓬꓰ꓿ ꓮ ꓕꓲ ꓗꓪ ꓥ ꓟꓬꓽ ꓡꓰ ꓐꓯ ꓙꓲ ꓒꓶꓽ ꓬꓲꓼ ꓢꓲ ꓐꓬ ꓡꓰ ꓢꓴ ꓙꓳˍ ꓠꓬꓲ ꓠꓴ ꓪꓽ ꓠꓬ ꓙꓲ ꓒꓶꓽ ꓬꓲꓼ ꓢꓴ ꓕꓽ ꓬꓰ꓿ ꓫꓬꓹ ꓧꓪ ꓤ ꓐꓴ ꓜꓽ ꓟꓽ ꓓ ꓟ ꓖꓳ ꓡ ꓟ ꓬꓲꓼ ꓡ ꓟ ꓜꓽ ꓓꓳ ꓢꓲ ꓠꓬꓲ ꓠꓬꓲꓸ ꓠꓬꓲ ꓥ ꓠꓬ ꓟꓳꓻ ꓓꓳ ꓢꓯꓼ ꓫꓵ ꓥ ꓠꓬ ꓡꓴꓸ ꓘꓶꓽ ꓫꓵ ꓥ ꓠꓬ ꓡꓳꓼ ꓫꓵ ꓟꓳꓻ ꓓꓳ ꓫꓵ ꓕꓯ ꓡ ꓞꓳ ꓖꓳ ꓟ ꓔꓱꓹ ꓔꓱꓹ ꓙꓰ ꓐ ꓡ꓿ ꓫꓬꓹ ꓧꓪ ꓤ ꓐꓴ ꓮ ꓔꓳ ꓬꓲꓻ ꓘꓴ ꓕꓯ ꓔꓷꓹ ꓜꓲꓼˍ ꓟ ꓥ ꓥꓳ꓿ ꓥ ꓠꓬ ꓠꓬꓲꓽ ꓒꓳꓹ ꓒꓳꓹ ꓢꓲ ꓠꓲ ꓡꓱꓸ ꓬꓰˍ ꓟ ꓥ ꓠꓬ ꓡꓳ ꓘꓳꓽ ꓗꓪ ꓞꓰꓻ ꓬꓰˍ ꓟ ꓕꓱ ꓡꓱ ꓫꓵꓽ ꓚꓲ ꓛꓬ ꓢꓯꓼ ꓟꓬ ꓕꓱ ꓡꓱ ꓫꓵꓽ ꓡꓳꓹ ꓬꓲ ꓗꓪ ꓛꓲ ꓟꓶꓽ ꓬꓲ ꓗꓪ ꓛꓲ ꓕꓱ ꓡꓱ ꓔꓳꓹ ꓜꓳꓽ ꓢꓲ ꓔꓳꓹ ꓜꓳꓽˍ ꓟ ꓔꓳꓹ ꓜꓳꓽ ꓫꓵꓽ ꓠꓬꓲꓸ ꓠꓬꓲ ꓣꓳ ꓟꓬ ꓢꓶꓽ ꓗꓪ ꓙꓳ ꓥ ꓟꓲ ꓡꓳꓸ ꓟꓳˍ ꓟ ꓥ ꓪ꓿ ꓖꓳ ꓠꓬꓲ ꓠꓬꓲꓸ ꓠꓬꓲ ꓞꓳ ꓡꓯꓸ ꓪꓽ ꓡꓯꓸ ꓐꓴ ꓬꓲꓼ ꓡ ꓟ ꓜꓽ ꓓꓳꓽˍ ꓟ ꓕꓱ ꓡꓱ ꓫꓵꓽ ꓣꓳ ꓮꓽ ꓙꓵ ꓡꓳ ꓗꓷ ꓡꓯ꓿ ꓬꓲꓼ ꓡ ꓟ ꓜꓽˍ ꓟ ꓓꓳꓽˍ ꓟ ꓕꓱ ꓫꓵꓽ ꓠꓬ ꓣꓳ ꓚꓲ ꓛꓬ ꓧꓪ ꓖꓳ ꓓꓱ ꓐꓱ ꓥ ꓟꓲ ꓙꓲ ꓖꓴ ꓙꓳˍ ꓟ ꓟꓽ ꓥ꓿ ꓜꓽ ꓓꓳ ꓔꓬ ꓢꓴ ꓬꓲꓼ ꓡ ꓖꓳ ꓡ ꓟ ꓜꓽ ꓓꓳ ꓔꓬ ꓢꓴ ꓕꓲ ꓣꓳ ꓠꓬ ꓚꓲ ꓛꓬ ꓢꓯꓼ ꓟꓬ ꓔꓯ ꓮ ꓡꓲ ꓬꓰ ꓦ ꓜꓽ ꓢꓴ ꓚꓲ ꓛꓬ ꓢꓯꓼ ꓟꓬ ꓔꓯ ꓖꓴ ꓡꓰ ꓠꓹ ꓟ ꓬꓲ ꓚꓱꓹ ꓡꓰ ꓥ ꓡꓳ꓿ ꓬꓲꓼ ꓤ ꓬꓲꓼ ꓤ ꓐꓴ ꓖꓳ ꓟ ꓐꓴ ꓠꓴ ꓠꓬꓲꓸ ꓠꓬꓲ ꓣꓳ ꓞꓲꓼ ꓣꓳ ꓢꓴ ꓐꓴ ꓞꓳ ꓡꓯꓸ ꓪꓽ ꓡꓯꓸ ꓐꓴ ꓣꓳ ꓮꓽ ꓟ ꓥ ꓟꓲ ꓧꓪꓸ ꓛꓲ ꓡꓯ ꓐꓰ ꓕꓱ ꓡꓰ ꓬꓲꓼ ꓠꓬꓲꓸ ꓖꓶ ꓪꓴꓸ ꓡꓯꓽ ꓘꓳ ꓠꓲꓹ ꓫꓵˍ ꓟ ꓥ ꓪ꓿ ꓝꓲ ꓖꓳ ꓗꓪ ꓝꓸ ꓢꓲ ꓠꓬ ꓡꓰ ꓐꓯ ꓔ ꓥ ꓐꓯ ꓠꓬ ꓠꓴ ꓪꓽ ꓠꓬ ꓢꓲꓽ ꓫꓬ ꓟ ꓦ ꓡꓰ ꓐꓲ ꓞꓹ ꓝꓲ ꓕꓱ ꓡꓰ ꓐꓯˍ꓿ ꓣꓳ ꓠꓯꓸꓼ ꓗꓪ ꓟꓽ ꓙꓲ ꓟꓽ ꓜꓳꓽˍ ꓟ ꓥ ꓬꓲꓼ ꓡ ꓖꓳ ꓡ ꓟ ꓕꓱ ꓡꓱ ꓫꓵꓽ ꓣꓳ ꓮꓽ ꓙꓵ ꓔꓯ ꓤ ꓟꓳ ꓢꓲ ꓠꓬꓲ ꓐꓯ ꓠꓲꓹ ꓫꓵˍ ꓟ ꓕꓱ ꓟ ꓠꓬ ꓢꓲꓽ ꓫꓬ ꓟ ꓦ ꓡꓰ ꓣꓳ ꓔꓯ ꓧꓪꓽˍ ꓟ ꓘꓴꓽ ꓠꓯꓸꓼ ꓗꓪ ꓛꓳ ꓪ ꓡꓰ ꓝꓲ ꓕꓲ ꓐꓱ ꓢꓲꓽ ꓫꓬ ꓟ ꓦ ꓡꓰ ꓐꓲ ꓞꓹ ꓝꓲ ꓐꓯ ꓠꓬ ꓢꓲꓽ ꓫꓬ ꓟ ꓦ ꓡꓰ ꓠꓬꓲꓸ ꓠꓬꓲ ꓣꓳ ꓔꓯ ꓧꓳꓽ ꓖꓶˍ ꓟ ꓘꓴꓽ ꓠꓯꓸꓼ ꓗꓪ ꓥꓪ ꓤꓽ ꓕꓱ ꓟ ꓕꓽ ꓤ ꓟ ꓕꓱ ꓟ ꓕꓽ ꓓꓳ ꓟ ꓕꓱ ꓟ ꓕꓽ ꓣꓴ ꓟ ꓕꓱ ꓟ ꓕꓽ ꓠꓶꓽ ꓟ ꓕꓱ ꓟ ꓠꓽ ꓦ ꓡꓱ ꓢꓴ ꓬꓲ ꓙꓲꓽ ꓟꓽ ꓙꓳˍ ꓟ ꓣꓳ ꓔꓯ ꓬꓲꓼ ꓠꓬꓲꓸ ꓖꓶ ꓡ ꓕꓯ ꓣꓳ ꓮ ꓡꓲ ꓠꓽ ꓧꓪꓸ ꓛꓲ ꓡꓯ ꓜꓽ ꓟꓳ ꓡꓯ꓿ ꓮ ꓡꓲ ꓠꓬꓲ ꓕꓱ ꓡꓱ ꓫꓵꓽ ꓬꓲꓼ ꓡ ꓖꓳ ꓡ ꓟ ꓕꓱ ꓡꓱ ꓫꓵꓽ ꓜꓽ ꓓꓴ ꓔꓯ ꓥ ꓟꓲ ꓣꓳ ꓜꓽ ꓟꓳ ꓡꓯ꓿ 1 ꓘꓳ ꓡꓱ ꓕꓳ 10 ꓕꓱ 31 ꓝꓲꓸ ꓗꓪ ꓠꓬ ꓡꓰ ꓐꓯ꓾ ꓠꓴ ꓪꓽ ꓠꓬ ꓜꓽ ꓥ ꓟꓲ ꓓꓳ ꓥ ꓟꓲ ꓮꓸ ꓫꓵ ꓥ ꓟꓲ ꓡꓰ ꓐꓯ꓾ ꓮꓽ ꓙꓵ ꓡꓰ ꓪꓴ-ꓢ ꓔꓯ ꓖꓶ ꓠꓹ ꓟ ꓬꓰ ꓕꓱ ꓡꓱ ꓐꓱ ꓫꓵꓽ꓿ ꓠꓬꓲꓸ ꓠꓬꓲ ꓙꓲ ꓒꓶꓽ ꓬꓲꓼ ꓢꓲ ꓠꓬꓲ ꓟꓯꓻ ꓡꓯꓸ ꓟꓯꓻ ꓡꓯꓸ ꓬꓲꓼ ꓢꓲ ꓠꓬꓲ ꓪꓴ-ꓢ ꓔꓯ ꓟꓲ ꓓꓳꓽ ꓖꓶ ꓔꓬ ꓐꓯ ꓠꓯ ꓐꓯ ꓟꓽ ꓠ ꓫꓬꓼ ꓪ ꓤ ꓐꓴ꓿ ꓥꓳ ꓬꓯꓼ ꓒꓬꓸ ꓛꓲ ꓮꓸ ꓟꓴ ꓤ ꓮꓸ ꓟꓴ ꓢꓶ ꓤ ꓜꓽ ꓢꓲ ꓮꓸ ꓟꓴ ꓢꓶ ꓤ ꓛꓲ ꓢꓲ ꓠꓬꓲ ꓟꓽ ꓥ ꓟꓲ ꓓꓳꓽ ꓙꓳˍ ꓐꓰ ꓫꓵꓽ ꓬꓲꓼ ꓤ ꓠꓬꓲ ꓤ ꓠꓴ ꓪꓽ ꓐꓯ ꓙꓽ ꓠꓬꓲ ꓟꓽ ꓐꓯ ꓙꓽ ꓠꓬꓲ꓿ ꓪꓴ-ꓢ ꓡꓰ ꓣꓳ ꓔꓯ ꓗꓹ ꓛꓲ ꓠꓽ ꓔꓯ ꓟꓽ ꓗꓹ ꓛꓲ꓿ ꓥꓪ ꓠꓲ ꓚꓰꓼ ꓔ ꓟ ꓖꓳ ꓓꓱ ꓕꓱ ꓟ ꓔꓯ ꓥꓪ ꓠꓲ ꓚꓰꓼ ꓔ ꓟ ꓕꓱ ꓟ ꓔꓯ ꓮ ꓡꓲ ꓐꓯ ꓐꓯ ꓡꓰ ꓔꓬ ꓚꓲ ꓛꓬ ꓗꓪ ꓐꓰ ꓮ ꓡꓲ ꓐꓯ ꓐꓯ ꓡꓰ ꓔꓬ ꓪ꓿ ꓪꓴ-ꓢ ꓠꓬ ꓣꓳ ꓔꓯ ꓠꓵꓻ ꓠꓲꓹ ꓟꓽ ꓙꓳ ꓠꓬ ꓟꓽ ꓥ꓿ ꓖꓳ ꓡꓱ ꓥ ꓟꓲ ꓬꓲ ꓠꓲꓹ ꓟ ꓫꓸ ꓟ ꓫꓸ ꓠꓲꓹ ꓟ ꓮꓽ ꓘꓶꓸ ꓐꓰ ꓫꓸ ꓡꓳ꓿ ꓖꓳ ꓟ ꓑꓳꓸ ꓠꓴ ꓠꓬꓲꓸ ꓠꓬꓲ ꓪꓴ-ꓢ ꓟꓬꓱ ꓓꓳꓽ ꓓꓳ ꓡ ꓠꓹ ꓟ ꓣꓳ ꓓꓵꓽ ꓙꓽ ꓠ ꓔ꓿ ꓠꓬꓲꓸ ꓠꓬꓲ ꓣꓳ ꓤ ꓥ ꓟꓲ ꓓꓳ ꓥ ꓟꓲ ꓮꓸ ꓫꓵ ꓬꓰ ꓥ ꓟꓲ ꓪꓴ-ꓢ ꓟꓲ ꓓꓳꓽ ꓓꓳ ꓡ ꓠꓹ ꓟ ꓥ꓾ ꓪꓴ-ꓢ ꓚꓱꓹ ꓗꓪ ꓥ ꓛꓳ ꓫꓱꓽ ꓪ ꓡꓰ ꓠꓹ ꓟ ꓬꓲ ꓪ ꓡꓰ ꓠꓹ ꓟ ꓥ ꓟꓲ ꓬꓲ ꓮꓽ ꓙꓵ ꓢꓴ ꓖꓳ ꓡꓱ ꓧꓪꓸ ꓛꓲ ꓓꓴ ꓬꓰ ꓡꓯ ꓐꓯ ꓓꓴ ꓟ꓿ ꓝꓮꓲ ꓕꓲ ꓘꓶꓽ ꓠꓬ ꓥꓪ ꓘꓶꓽ ꓕꓲ ꓘꓶꓽ ꓗꓪ ꓥꓶˍ ꓟ ꓮꓸ ꓫꓵ ꓥ ꓟꓲ ꓮꓽ ꓙꓵ ꓡꓳ ꓩꓴ ꓗꓷ꓿ ꓥꓶˍ ꓟ ꓮꓸ ꓫꓵ ꓥ ꓟꓲ ꓮꓽ ꓙꓵ ꓡꓳ ꓩꓴ ꓗꓷ꓿ 1 ꓘꓳ-ꓡꓲ-ꓕꓳ ꓕꓳ 6 ꓕꓱ 9 ꓝꓲꓸ ꓗꓪ ꓐꓰ 10 ꓝꓲꓸ ꓠꓯꓸ ꓘꓴꓽ ꓗꓪ ꓙꓳˍ ꓟ ꓐꓯ ꓘꓶꓽ ꓥꓳ꓿ ꓖꓳ ꓗꓪ ꓥ ꓟꓲ ꓕꓱ ꓡꓱ ꓐꓯ ꓦ ꓥ꓿ ꓪꓴ-ꓢ ꓗꓴꓷꓼ ꓟꓽ ꓟꓶ ꓬꓲ ꓟꓶ ꓪ ꓖꓳ ꓡꓱ ꓐꓯ ꓦ꓿ ꓮ ꓠꓬꓲ ꓕꓲ ꓗꓪ ꓮꓸ ꓫꓵ ꓥ ꓐꓯ ꓠꓬ ꓚꓲ ꓛꓬ ꓔꓯ ꓕꓽ ꓗꓶꓸ ꓕꓯ ꓚꓲ ꓛꓬ ꓔꓯ ꓕꓽ ꓗꓶꓸ ꓢꓯꓼ ꓕꓳ ꓗꓪ ꓡꓰ ꓐꓯ ꓪꓴ-ꓢ ꓔꓯ ꓠꓬ ꓗꓶꓸ ꓟꓽ ꓐ ꓡ ꓕꓱ ꓡꓱ ꓐꓯˍ ꓟ꓿ ꓮ ꓠꓬꓲ ꓚꓲ ꓛꓬ ꓔꓯ ꓗꓶꓸ ꓟ ꓥ ꓟꓲ ꓟꓽ ꓧ ꓟꓽ ꓙꓲ ꓐꓯˍ ꓟ ꓥ꓿ ꓥ ꓠꓬꓲ ꓕꓳ ꓗꓪ ꓡꓰ ꓐꓯ ꓟꓽ ꓢꓲ ꓟꓽ ꓫꓬ ꓕꓽ ꓬꓰ ꓠꓲꓽ ꓐꓬꓱꓽ ꓔꓯ ꓪꓴꓸ ꓓꓴ ꓕꓱˍ ꓟ ꓥ꓿ ꓕꓳ ꓗꓪ ꓦꓬꓼ ꓛꓳꓽ ꓧꓪˍ ꓟ ꓜꓽ ꓛꓳꓽ ꓜꓽ ꓦꓬꓼ ꓛꓳꓽ ꓧꓪˍ ꓟ ꓘꓴꓽ ꓢꓴ ꓥ ꓟꓲ ꓠꓯꓼ ꓢꓴ ꓥ ꓟꓲ ꓙꓲ ꓒꓶꓽ ꓬꓲꓼ ꓢꓴ ꓥ ꓟꓲ ꓙꓱꓽ ꓢꓴ ꓥ ꓟꓲ ꓘꓳꓹ ꓜꓽ ꓢꓴ ꓥ ꓟꓲ ꓪꓴ-ꓢ ꓗꓴꓷꓼ ꓟꓽ ꓟꓶ ꓕꓱ ꓡꓱ ꓐꓯˍ꓿ ꓖꓪ ꓐꓳ ꓠꓬꓲꓸ ꓠꓬꓲ ꓣꓳ ꓘꓳꓼ ꓐꓲ ꓕꓱ ꓟ ꓘꓴꓽ ꓠꓯꓸꓼ ꓗꓪ ꓣꓳ ꓮ ꓡꓲ ꓐꓰ ꓞꓳ ꓙꓳ ꓗꓳꓸ ꓡ ꓟ ꓣꓳ ꓮ ꓡꓲ ꓐꓰ ꓬꓰ ꓗꓳꓸ ꓡ ꓟ ꓕꓱ ꓟ ꓠꓬ ꓠꓴ ꓔꓯ ꓥꓪ ꓟꓽ ꓐꓯ ꓖꓶ ꓥ ꓟꓲ ꓥꓪ ꓔꓯ ꓠꓴ ꓟꓽ ꓐꓯ ꓖꓶ ꓥ ꓟꓲ ꓮꓽ ꓟ ꓢꓷꓸˍ ꓗꓷ ꓚꓲ ꓛꓬ ꓔꓱꓹ ꓚꓲ ꓛꓬ ꓢꓷꓸ ꓟꓽ ꓢꓷꓸ ꓢꓷꓸˍ ꓡꓳ꓿ ꓮꓽ ꓙꓵ ꓟ ꓟꓽ ꓢꓷꓸˍ ꓪꓴ-ꓢ ꓢꓷꓸˍ ꓥ꓿ ꓪꓴ-ꓢ ꓗꓴꓷꓼ ꓗꓪ ꓟꓽ ꓟꓶ ꓐꓯ ꓕꓯ ꓠꓬ ꓠꓬꓲꓸ ꓠꓬꓲ ꓥꓶˍ ꓟ ꓮꓽ ꓙꓵ ꓡꓱꓸꓼ ꓔꓯ ꓣꓳ ꓓꓵꓽ ꓙꓲ ꓟ ꓡꓰ ꓡꓯ ꓐꓯ ꓡꓳ ꓩꓴ ꓗꓷ ꓡꓯ ꓕꓽ ꓫꓱꓹ ꓡꓯ ꓕꓽ ꓠꓶꓽ ꓡꓯ꓿ ꓮ ꓝꓮꓲ ꓕꓲ ꓟ ꓛꓳꓽ ꓟ ꓕꓲ ꓟ ꓗꓪ ꓖꓼ ꓖꓶ ꓟꓽ ꓓ ꓟ ꓠꓲꓹ ꓟ ꓮꓽ ꓙꓵ ꓡꓱꓸꓼ ꓡꓳ ꓩꓴ ꓗꓷ꓿ ꓮ ꓡꓯ ꓕꓲ ꓟ ꓔꓯ ꓐꓯ ꓓ ꓟꓽ ꓓ ꓓ ꓔꓲ ꓔ ꓟ ꓥꓳ꓿ ꓥ ꓠꓴ ꓔꓯ ꓮ ꓡꓲ ꓐꓯ ꓬꓲ-ꓩꓴ-ꓢꓴ ꓕꓳ 4 ꓕꓱ 32 ꓝꓲ ꓗꓪ ꓥ꓾ ꓥꓪ ꓠꓴ ꓔꓯ ꓫꓵꓻ ꓥ ꓟꓲ ꓠꓬ ꓢꓶꓽ ꓟꓲꓸ ꓥ ꓟꓲ ꓮ ꓡꓲ ꓐꓯ ꓖꓼ ꓖꓶ ꓟꓽ ꓐ ꓡ ꓥ ꓟꓽ ꓥ꓿ ꓣꓳ ꓕꓲ ꓣꓳ ꓟꓷꓽ ꓠꓷꓹ ꓗꓪ ꓕꓲ ꓓꓳ ꓬꓰ ꓥ ꓫꓬꓹ ꓧꓪ ꓤ ꓗꓳ ꓥꓳ꓿ ꓖꓳ ꓡꓱ ꓠꓬꓲ ꓠꓬꓲꓸ ꓠꓬꓲ ꓖꓼ ꓖꓶ ꓟꓽ ꓓ ꓟ ꓠꓲꓹ ꓟ ꓮꓽ ꓙꓵ ꓡꓱꓸꓼ ꓘꓳ ꓐꓲ ꓗꓪ ꓡꓳ ꓩꓴ ꓗꓷ ꓡꓯ ꓐꓰ ꓕꓱ ꓡꓰ ꓪꓴꓸ ꓡꓯꓽ ꓘꓳˍ ꓥꓳ꓿ ꓫꓬꓹ ꓧꓪ ꓤ ꓐꓴ ꓮ ꓡꓲ ꓕꓲ ꓣꓳ ꓔꓯ ꓠꓴ ꓖꓼ ꓖꓶ ꓟꓽ ꓓ ꓟ ꓙꓳˍ꓿ ꓮ ꓟꓶ ꓠꓲꓹ ꓞ I am sorry ꓐꓯ ꓓꓴ ꓟ ꓥ꓿ ꓮ ꓠꓯ ꓥꓪ ꓮꓽ ꓘꓶꓸ ꓥꓳꓽ ꓡꓰ ꓥꓪ ꓮꓽ ꓘꓶꓸ ꓛꓬ ꓡꓰ ꓟ ꓛꓳꓽ ꓒꓯꓹ ꓖꓼ ꓖꓶ ꓡ ꓞꓳ ꓕꓲ ꓗꓹ ꓥꓳꓽ ꓡꓰ ꓐꓯˍ ꓟ ꓐꓯ ꓠꓲꓹ ꓟꓽ ꓫꓬ꓿ ꓥꓪ ꓥꓳꓽ ꓡꓰ ꓐꓯ ꓠꓹ ꓥꓪ ꓟꓲ ꓓꓳꓽ ꓟ ꓒꓬꓼ ꓞꓰꓻ ꓡꓰ ꓖꓶ ꓡ ꓞꓳ ꓠꓲꓹ ꓟ ꓕꓱ ꓡꓱ ꓗꓴꓹ ꓫꓵꓽ ꓕꓱ ꓡꓱ ꓓꓴꓽ ꓙꓳ ꓫꓵꓽ꓿ ꓮ ꓡꓲ ꓠꓬꓲ ꓮ ꓡꓲ ꓐꓯ ꓥꓪ ꓥꓳꓽ ꓡꓰꓳ ꓥꓪ ꓛ ꓡꓰꓳ ꓐꓯ ꓔꓲ ꓘꓶꓽ ꓐꓯ ꓗꓷ ꓕꓽ ꓥꓳꓽ ꓡꓰ ꓛ ꓡꓰ ꓢꓴ ꓖꓳ ꓕꓲ ꓣꓳ ꓑ ꓙꓽ ꓢꓴ ꓬꓲ ꓠꓲꓹ ꓟ ꓗꓪ ꓡꓰ ꓗꓷ ꓡꓰ ꓠꓲꓹ ꓟ ꓟ ꓢꓯꓼ ꓮ ꓠꓯ ꓫꓸ ꓟꓳ ꓟ ꓔꓯ ꓡ ꓞꓳ ꓕꓲ ꓣꓳ ꓡꓰ ꓓꓴꓽ ꓙꓽ ꓐꓯ ꓠꓬ ꓥ ꓳ' ꓟ ꓔꓯ ꓧꓪ ꓥꓳ ꓕꓲ ꓐꓱ ꓫꓵꓽ꓿ ꓥꓪ ꓔꓯ ꓣꓷꓠꓸ ꓡ ꓟ ꓕꓲ ꓟ ꓔꓯ ꓥꓪ ꓧꓪ ꓥꓳ ꓐꓱ ꓫꓵꓽ꓿ ꓣꓳ ꓕꓲ ꓜꓴꓻ ꓟ ꓠꓬ ꓥꓪ ꓔꓯ ꓣꓷꓠꓸ ꓡ ꓟ ꓧꓪ ꓥꓳ ꓐꓯ ꓟ ꓡꓲ ꓛꓲ ꓠꓬ ꓕ ꓗꓷ ꓡꓲ ꓝꓲ ꓡꓯ꓿ ꓣꓳ ꓧꓶꓸ ꓕꓯ ꓙꓲ ꓪꓴꓽ ꓗꓷ ꓮ ꓡꓯ ꓠꓴ ꓔꓯ ꓞꓳ ꓪꓴꓽ ꓦꓲ ꓗꓪ ꓧꓳꓽ ꓙꓰ ꓕꓯ ꓡꓰ ꓐꓯ ꓟꓽ ꓛꓲ ꓕꓯ ꓡꓰ ꓬꓲ ꓐꓰ ꓡꓰ ꓐꓯ ꓧꓳꓹ ꓡꓯꓽ ꓘꓳ ꓟ ꓟꓽ ꓥ ꓠꓬꓲ ꓠꓴ ꓠꓯꓸ ꓗꓪ ꓗꓷ ꓪ ꓐꓯ ꓧꓳꓽ ꓐꓱ ꓗꓪ ꓕꓱ ꓡꓱ ꓐꓱ ꓫꓵꓽ ꓢꓲ ꓒꓽ ꓠꓲ ꓠꓯꓸ ꓡꓴꓽ ꓗꓷ ꓡ ꓥ꓿ ꓠꓴ ꓞꓳ ꓪꓴꓽ ꓙ ꓙꓰ ꓕꓯ ꓟꓽ ꓛꓲ ꓕꓯ ꓡꓰ ꓙꓬ ꓖꓴ ꓔꓲ ꓕꓲ ꓕꓱ ꓤ ꓗꓪ ꓡꓰ ꓐꓯ ꓧꓳꓹ ꓡꓯꓽ ꓘꓳ ꓥ ꓕꓱ ꓡꓱ ꓐꓱ ꓫꓵꓽ꓿ ꓠꓬꓲꓸ ꓠꓬꓲ ꓖꓳ ꓟ ꓮꓽ ꓘꓶꓸ ꓐꓯ ꓬꓰ ꓟ ꓥꓳ꓿ ꓖꓳ ꓗꓪ ꓬꓲ-ꓩꓴ-ꓢꓴ ꓕꓳ ꓡꓲ ꓕꓱ 32 ꓝꓲ ꓗꓪ ꓡꓰ ꓐꓯ ꓪꓴ-ꓢ ꓡꓰ ꓠꓴ ꓪꓽ ꓔꓯ ꓖꓼ ꓖꓶ ꓗꓷ ꓟ ꓡꓰ ꓐꓰ ꓠꓴ ꓪꓽ ꓟꓲ ꓖꓼ ꓖꓶ ꓡꓯꓽ ꓘꓳ ꓕꓱ ꓡꓱ ꓐꓱ ꓫꓵꓽ꓿ ꓪꓴ-ꓢ ꓠꓬ ꓠꓬꓲꓸ ꓠꓬꓲ ꓕꓲ ꓟꓲ ꓠꓯ ꓡꓱꓸ ꓟ ꓬꓲ ꓡꓰ ꓚꓰꓼ ꓔ ꓟ ꓟꓲ ꓠꓯ ꓡ ꓞꓳ ꓮꓽ ꓙꓵ ꓡꓱꓸ ꓒꓵꓽ ꓒ ꓗꓪ ꓐꓰ ꓝꓸ ꓩꓴ ꓡ ꓟ ꓝꓴꓲ ꓙꓳ ꓡꓰ ꓡ ꓐꓯˍ ꓟꓲ ꓝꓴꓲ ꓠꓯꓸꓼ ꓗꓪ ꓔꓬ ꓠ ꓗꓷ ꓡꓰ ꓡ ꓐꓯˍ ꓟꓲ ꓮꓽ ꓙꓵ ꓡꓱꓸ ꓔꓯ ꓣꓳ ꓐꓹ ꓐ ꓪꓴ-ꓢ ꓠꓵꓻ ꓠꓲꓹ ꓗꓪ ꓐꓰ ꓮ ꓡꓲ ꓗꓷ ꓪ ꓖꓼ ꓖꓶ ꓗꓷꓳ꓿ ꓮꓽ ꓙꓵ ꓢꓴ ꓠꓬ ꓙꓲ ꓫꓬꓹ ꓟ ꓗꓪ ꓔꓬ ꓟꓶ ꓡꓰꓳ꓿ ꓖꓼ ꓖꓶˍ ꓟ ꓣꓱꓽ ꓛꓰ ꓣꓳ ꓕꓲ ꓣꓳ ꓡꓰ ꓕꓲ ꓣꓳ ꓮꓽ ꓙꓵ ꓡꓱꓸ ꓟꓶ ꓡꓰ ꓢꓴ ꓥꓳ꓿ ꓮ ꓟꓯ꓿ ꓖꓳ ꓟ ꓑꓳꓸ ꓠꓬꓲ ꓠꓬꓲꓸ ꓠꓬꓲ ꓠꓴ ꓔꓯ ꓥꓪ ꓔꓯ ꓥꓳꓽ ꓡ ꓕꓯ ꓥ ꓟꓲ ꓛꓬ ꓡꓰ ꓕꓯ ꓥ ꓟꓲ ꓖꓼ ꓖꓶˍ ꓟ ꓠꓲꓹ ꓟ ꓕꓯ ꓟ ꓟꓽ ꓙꓳ ꓟꓽ ꓓ꓿ ꓕꓱ ꓟ ꓠꓬ ꓪꓴ-ꓢ ꓬꓲ ꓤ ꓠꓱ ꓐꓴ ꓙꓳ ꓠꓯꓹ ꓟ ꓬꓲ ꓫꓱꓹ ꓥ ꓡꓳ꓿ ꓟ-ꓕꓲ ꓕꓳ 6 ꓕꓱ 14 15 ꓝꓲꓸ ꓗꓪ ꓢꓴ ꓛꓬ ꓗꓷ ꓟ ꓠꓯꓸ ꓮ ꓪꓴꓽ ꓟꓽ ꓖꓼ ꓖꓶ ꓡ ꓠꓬ ꓕꓯ ꓮ ꓪꓴꓽ ꓛꓬ ꓗꓷ ꓟ ꓠꓯꓸ ꓪꓴ-ꓢ ꓡꓰ ꓠꓴ ꓔꓯ ꓟꓽ ꓖꓼ ꓖꓶ ꓡ ꓫꓬꓻ ꓬꓰˍ ꓟ ꓕꓯ ꓡꓳꓸ ꓥꓳ ꓕꓱ ꓡꓱ ꓙꓳˍ ꓟ ꓥ꓿ ꓠꓴ ꓔꓯ ꓖꓼ ꓖꓶ ꓓꓴ ꓠꓽ ꓫꓬꓻ ꓬꓰ ꓕꓲ ꓐꓱ ꓣꓳ ꓡꓰ ꓢꓴ ꓣꓳ ꓔꓯ ꓥꓳꓽ ꓡ ꓟ ꓔꓯ ꓮ ꓪꓴꓽ ꓖꓼ ꓖꓶˍ ꓕꓯ ꓣꓳ ꓥꓳꓽ ꓡꓰˍ ꓟ ꓪꓴ-ꓢ ꓠꓲ ꓥ ꓟꓲ ꓣꓳ ꓔꓯ ꓖꓼ ꓖꓶˍ ꓥꓳ꓿ ꓬꓲꓼ ꓤ ꓠꓬꓲ ꓤ ꓐꓴ ꓮ ꓡꓲ ꓠꓬꓲ ꓠꓬꓲꓸ ꓠꓬꓲ ꓣꓳ 2018 ꓘꓳꓼ ꓘꓴꓽ ꓠꓯꓸ ꓘꓴꓽ ꓗꓪ ꓣꓳ ꓟꓽ ꓖꓽ ꓖꓶ ꓗꓶꓸ ꓫꓵꓽ꓾ ꓠꓲꓹ ꓟ ꓗꓪ ꓝꓴꓹ ꓓꓻ ꓫꓵꓽ꓾ ꓠꓲꓹ ꓟ ꓗꓪ ꓗꓶꓸ ꓓꓳ ꓫꓵꓽ꓾ ꓮꓸ ꓫꓵ ꓙꓳˍ ꓥ ꓟꓲ ꓕꓱ ꓕꓲ ꓙꓵꓹ ꓗꓪ ꓐꓰ ꓮ ꓡꓲ ꓡꓰ ꓐꓯ ꓖꓽ ꓖꓶ ꓗꓷ ꓟꓽ ꓥ꓿ ꓮ ꓡꓲ ꓠꓬ ꓘꓳ ꓡꓳ ꓗꓪ ꓮꓽ ꓙꓵ ꓡꓱꓸ ꓖꓳ ꓟ ꓖꓽ ꓖꓶ ꓟꓽ ꓓ ꓟ ꓠꓲꓹ ꓟ ꓮꓽ ꓙꓵ ꓡꓱꓸ ꓔꓯ ꓣꓳ ꓕꓲ ꓜꓴꓻ ꓟ ꓡꓰ ꓡꓯ ꓐꓯ ꓡꓳ ꓩꓴ ꓗꓷ ꓡꓯ꓿ ꓗꓳ-ꓡꓳ-ꓫꓵ ꓕꓳ 3 ꓕꓱ 12 ꓝꓲꓸ ꓗꓪ ꓠꓴ ꓪꓽ ꓠꓬ ꓪꓴ-ꓢ ꓡꓰ ꓠꓲꓹ ꓠꓴ ꓔ ꓢꓴˍ ꓐꓰ ꓑ ꓫꓬꓼ ꓥ ꓠꓬꓲ ꓫꓱꓸ ꓤ ꓠꓲꓹ ꓙꓽ ꓗꓳ ꓙꓽ ꓗꓳ ꓠꓲꓹ ꓙꓽ ꓣꓳ ꓠꓲꓹ ꓠꓵꓽ ꓠꓲꓹ ꓠꓲꓹ ꓟ ꓫꓵˍ ꓟ ꓖꓪꓽ ꓔ ꓠꓯꓹ ꓡꓳ꓿ ꓮ ꓕꓱ ꓮꓽ ꓢꓳ ꓟ ꓬꓲ ꓫꓱꓹ ꓮꓽ ꓙꓵ ꓟ ꓣꓳ ꓘꓳ ꓡꓴ ꓗꓪ ꓡꓳ ꓩꓴ ꓗꓷ ꓢꓲ ꓠꓬꓲ ꓠꓬꓲꓸ ꓠꓬꓲ ꓣꓳ ꓔꓯ ꓠꓬ ꓪꓴ-ꓢ ꓡꓰ ꓠꓲꓹ ꓠꓵ ꓔ ꓢꓴ ꓬꓲ ꓑ ꓫꓬꓼ ꓥ ꓡꓳ꓿ ꓬꓲ-ꓢꓷ-ꓡꓰ ꓐꓴ ꓔꓯ ꓥ ꓟꓲ ꓐꓯ ꓔ ꓟ ꓐꓰ ꓕꓲ ꓡꓰ ꓠꓬꓲꓸ ꓠꓬꓲ ꓣꓳ ꓔꓯ ꓥ ꓟꓲ ꓐꓯ ꓬꓰ ꓟ ꓥ ꓪ꓿ ꓖꓳ ꓐꓳ ꓠꓴ ꓕꓲ ꓫꓱꓸ ꓤ ꓟ ꓫꓱꓸ ꓤ ꓠꓲꓹ ꓣꓳ ꓠꓯꓸꓼ ꓗꓪ ꓙꓳ ꓝꓲ ꓠꓽ ꓔ꓾ ꓙꓽ ꓗꓳ ꓡꓯꓽ ꓘꓳˍ ꓟ ꓙꓳ ꓠꓽ ꓔ꓾ ꓙꓽ ꓣꓳˍ ꓟ ꓥ ꓠꓴꓽ ꓠꓲꓹ ꓠꓲꓹ ꓟ ꓫꓸ ꓟ ꓖꓪꓽ ꓔ꓾ ꓕꓱ ꓡꓱ ꓫꓵꓽ ꓣꓳ ꓠꓯꓸꓼ ꓗꓪ ꓖꓪꓽ ꓔ ꓥꓳ ꓐꓯ ꓠꓬ ꓮꓽ ꓙꓵ ꓡꓱꓸ ꓔꓯ ꓣꓳ ꓡꓰ ꓐ ꓡ ꓖꓽ ꓖꓶ ꓐ ꓡ ꓡꓳ꓿ ꓮ ꓟꓯ꓿ ꓗꓳ-ꓡꓳ-ꓫꓵ ꓕꓳ 3 ꓕꓱ 13 ꓝꓲꓸ ꓗꓪ ꓮ ꓡꓲ ꓕꓲ ꓣꓳ ꓔꓯ ꓠꓲꓹ ꓟ ꓫꓸ ꓓꓴ ꓙꓳ ꓐꓷˍ ꓠꓬ ꓕꓲ ꓣꓳ ꓛꓳꓽ ꓕꓲ ꓣꓳ ꓜꓲꓼ ꓡꓯꓽ ꓘꓳ ꓢꓲ ꓢꓲ ꓒꓽ ꓡꓰ ꓠꓴ ꓪꓽ ꓔꓯ ꓖꓽ ꓖꓶ ꓗꓷ ꓟ ꓡꓰ ꓐꓰ ꓖꓽ ꓖꓶ ꓡꓯꓽ ꓘꓳ꓿ ꓥ ꓠꓬ ꓫꓵꓽ ꓪꓴ ꓡ ꓪꓴ ꓕꓱ ꓡꓱ ꓫꓵꓽ ꓥ ꓫꓵꓽ ꓪꓴ ꓙꓳ ꓡ ꓕꓯ ꓥꓳ꓿ ꓥ ꓠꓬ ꓠꓲꓹ ꓟ ꓫꓸ ꓓꓴ ꓕꓲ ꓫꓵꓽ ꓫꓵꓽ ꓙꓳ ꓡ ꓕꓯ ꓣꓳ ꓜꓲꓼ ꓡꓯꓽ ꓘꓳ ꓢꓲ ꓠꓬꓲ ꓕꓲ ꓣꓳ ꓕꓲ ꓣꓳ ꓫꓱꓸ ꓤ ꓟ ꓠꓲꓹ ꓟ ꓗꓪ ꓐꓰ ꓠꓲꓹ ꓟ ꓫꓸ ꓟ ꓗꓪ ꓐꓰ ꓳ ꓚꓳ ꓒꓯꓹ ꓮꓽ ꓔ ꓒꓳ ꓮ ꓡꓲꓳ ꓕꓱ ꓡꓱ ꓟ ꓖꓳ ꓡꓱ ꓟ ꓥ ꓜꓳꓽ ꓜꓳꓽ ꓑꓲꓽ ꓡꓯꓽ ꓘꓳ ꓟꓸ ꓖꓶ ꓡꓯꓽ ꓘꓳ ꓥ ꓬꓲ ꓔꓯ ꓢꓯꓼ ꓖꓶ ꓥꓳꓽ ꓬꓲ ꓛꓬ ꓬꓰ ꓟ ꓖꓶ ꓑꓲꓽ ꓟꓸ ꓖꓶ ꓖꓳ ꓟꓸ ꓖꓶˍ ꓠꓬ ꓡ ꓞꓳ ꓠꓬ ꓠ ꓠꓹ ꓗꓴˍ ꓡꓳ꓿ ꓫꓬꓹ ꓧꓪ ꓤ ꓐꓴ ꓠ ꓠꓹ ꓟꓽ ꓗꓴˍ ꓟ ꓟꓽ ꓙꓳ꓿ ꓖꓳ ꓐꓳ ꓠꓬꓲ ꓣꓳ ꓕꓱ ꓡꓱ ꓕꓲ ꓣꓳ ꓛꓳꓽ ꓕꓲ ꓣꓳ ꓜꓲꓼ ꓡꓯꓽ ꓘꓳ ꓢꓲ ꓠꓬꓲ ꓢꓲ ꓒꓽ ꓡꓲꓽ ꓣꓳ ꓔꓯ ꓖꓼ ꓖꓶ ꓗꓷ ꓟ ꓠꓲꓹ ꓟ ꓧꓶꓸ ꓕꓯ ꓖꓳ ꓡꓱ ꓗꓷ ꓔ ꓢꓲ ꓠꓬꓲ ꓮꓽ ꓜ ꓜ ꓐꓰ ꓖꓪ ꓙꓱ ꓡꓯꓽ ꓘꓳˍ ꓕꓯ ꓡ ꓞꓳ ꓠꓬ ꓧꓳꓹ ꓡꓰ ꓓꓻ ꓟ ꓓꓻ ꓧꓳꓹ ꓡꓰ ꓓꓻ ꓡꓳ꓿ ꓮ ꓡꓲ ꓠꓬꓲ ꓢꓲ ꓒꓽ ꓣꓳ ꓔꓯ ꓖꓼ ꓖꓶ ꓗꓷ ꓟ ꓡꓰ ꓐꓰ ꓧꓳꓹ ꓡꓰ ꓠꓹ ꓟ ꓣꓳ ꓖꓪ ꓙꓱ ꓡꓯꓽ ꓘꓳ ꓢꓲ ꓠꓬꓲ ꓣꓳ ꓥ ꓟꓲ ꓬꓲ ꓔꓯ ꓖꓽ ꓖꓶ ꓠꓯꓹ ꓟ ꓥꓳ ꓐꓯˍ ꓟ꓿ ꓝꓮꓲ ꓕꓲ ꓗꓪ ꓬꓲ-ꓩꓴ-ꓢꓳ ꓕꓳ 4 ꓕꓱ 22 ꓝꓲˍ ꓐꓰ 24 ꓝꓲ ꓗꓪ ꓮ ꓡꓲ ꓐꓯ ꓔ ꓥ ꓐꓯ ꓠꓬ ꓠꓴ ꓣꓱꓽ ꓚꓳ ꓡꓰˍ ꓟ ꓡ ꓞꓳ ꓡꓳ꓿ ꓣꓳ ꓣꓱꓽ ꓚꓳ ꓡꓰˍ ꓟ ꓡ ꓞꓳ ꓡꓳ꓿ ꓮꓸ ꓫꓵ ꓥ ꓗꓷˍ ꓟ ꓐꓰ ꓦꓯꓸ ꓠꓲꓹ ꓙꓵꓽˍ ꓟ ꓐꓰ ꓐꓬ ꓡꓰ ꓛꓰꓽ ꓡꓰ ꓓꓴ ꓔꓯ ꓡꓳꓸ ꓦ ꓗꓷ꓿ ꓔꓯ ꓗꓪ ꓥ ꓟꓲ ꓣꓳ ꓔꓯ ꓕꓱ ꓡꓱ ꓠꓬꓲ ꓖꓶˍ ꓟ ꓥ꓿ ꓡ ꓞꓳ ꓡꓳ ꓟꓬꓱꓽ ꓮꓽ ꓙꓵ ꓠꓬ ꓠꓬꓲꓸ ꓠꓬꓲ ꓣꓳ ꓡꓳ ꓗꓷ ꓢꓴ ꓥ ꓡꓳ꓿ ꓖꓳ ꓡꓱ ꓥ ꓟꓲ ꓕꓲ ꓧꓪꓹ ꓕꓲ ꓧꓪꓹ ꓣꓳ ꓠꓯꓸꓼ ꓗꓪ ꓐꓰ ꓮ ꓡꓲ ꓗꓷ ꓡꓰ ꓢꓯꓸ ꓡ ꓡꓳ꓿ ꓬꓲꓼ ꓤ ꓠꓬꓲ ꓤ ꓐꓴ ꓬꓲꓼ ꓠꓲꓹ ꓟꓽ ꓫꓵ ꓡꓰ ꓬꓲ ꓪꓽ ꓡꓰ ꓫꓵꓽ ꓙꓳ ꓟꓽ ꓙꓳ ꓙꓳˍ ꓡꓳ꓿ ꓖꓳ ꓡꓱ ꓠꓬꓲ ꓣꓳ ꓮ ꓡꓲ ꓠ ꓔ ꓡꓴꓸ ꓩꓴ ꓗꓷ ꓠ ꓔ ꓥꓳ꓿ ꓐꓯ ꓞꓲꓼ ꓖꓪꓽ ꓢꓲ ꓣꓳ ꓡꓴꓸ ꓩꓴ ꓗꓷ ꓟ ꓡꓰ ꓐꓰ ꓡ ꓞꓳ ꓡꓳ ꓟꓬꓱꓽ ꓮꓽ ꓙꓵ ꓔꓯ ꓡꓴꓸ ꓩꓴ ꓠ ꓗꓹ ꓡꓳ꓿ ꓝꓮꓲ ꓔꓱꓹ ꓐꓳ ꓮ ꓡꓲ ꓐꓯ ꓔ ꓠꓴ ꓪꓽ ꓓꓵꓽ ꓙꓽˍ ꓟ ꓔꓯ ꓬꓲ ꓫꓵꓽ ꓡꓴꓸ ꓩꓴ ꓗꓷ ꓢꓲ ꓡ ꓞꓳ ꓫꓵꓽ ꓣꓱꓽ ꓕꓯ ꓠꓬꓲꓸ ꓠꓬꓲ ꓘꓳ ꓫꓵꓽ ꓛꓲ ꓡꓳ꓿ ꓬꓲꓼ ꓤ ꓠꓬꓲ ꓤ ꓐꓴ ꓗꓳꓸ ꓡ ꓟ ꓗꓪ ꓣꓳ ꓔꓯ ꓓꓵꓽ ꓙꓽ ꓗꓷ ꓟ ꓮ ꓡꓲ ꓫꓵꓽ ꓓꓵꓽ ꓙꓽ ꓗꓷ ꓕꓳ ꓒꓯꓹ ꓔꓯ ꓠꓲꓹ ꓖꓳ ꓗꓷ ꓟꓽ ꓖꓽ ꓖꓶ ꓗꓷ ꓥꓳ꓿ ꓠꓲꓹ ꓟ ꓘꓪ ꓟ ꓠꓴ ꓠꓯꓸꓼ ꓗꓪ ꓙꓳˍ ꓗꓷ ꓟ ꓠꓲꓹ ꓟ ꓠꓴ ꓠꓯꓸꓼ ꓗꓪ ꓙꓳˍ ꓮꓽ ꓙꓵ ꓡꓱꓸ ꓮ ꓡꓲ ꓐꓯ ꓓꓴ ꓗꓪ ꓬꓲ ꓫꓵꓽ ꓡꓶꓸ ꓩꓴ ꓗꓷ ꓐꓱ ꓫꓵꓽ ꓘꓳꓼ ꓡꓳ ꓗꓪ ꓮꓽ ꓙꓵ ꓡꓱꓸ ꓡꓶꓸ ꓩꓴ ꓗꓷ ꓡꓯ꓿ ꓬꓲꓼ ꓤ ꓠꓬꓲ ꓤ ꓐꓴ ꓮ ꓠꓬ ꓘꓳꓼ ꓫꓵꓽ ꓗꓪ ꓦꓰꓼ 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 ꓐꓱ ꓫꓵꓽ ꓕꓽ ꓐꓯ ꓙꓽ ꓡ ꓝꓲ꓿ ꓮꓽ ꓟ ꓥ ꓟꓲ ꓮ ꓡꓲ ꓡꓰ ꓐꓯ ꓜꓽ ꓟꓳ ꓡꓯ ꓧꓪꓸ ꓛꓲ ꓡꓯ ꓫꓸ ꓪ ꓕꓱ ꓥ ꓟꓲ ꓮ ꓡꓲ ꓠꓹ ꓔ ꓐꓯ ꓢꓯꓹ ꓕꓳ ꓐꓯ ꓔꓯ ꓠꓲꓹ ꓡꓯꓼ ꓢꓲ ꓠꓬꓲ ꓮꓽ ꓤ ꓤ ꓐꓰ ꓛꓱꓽ ꓕꓱ ꓡꓱ ꓐꓯ ꓠꓬ ꓥꓪ ꓔꓯ ꓡꓯꓼ ꓘꓶꓸ ꓐꓯ ꓬꓰ ꓥꓪ ꓠꓬ ꓮꓽ ꓤ ꓤ ꓛꓱꓽ ꓟꓽ ꓗꓴꓸ ꓮꓽ ꓘꓶꓸ ꓘꓴ ꓑꓱꓹ ꓫꓵ ꓗꓽ ꓘꓶ ꓠꓲꓹ ꓢꓲ ꓫꓵ ꓠꓬ ꓟꓽ ꓥ ꓟ ꓥ꓿ ꓮ ꓡꓲ ꓠꓬꓲ ꓣꓳ ꓓꓵꓽ ꓙꓽˍ ꓟ ꓚꓱꓹ ꓮꓽ ꓙꓵ ꓥ ꓠꓬꓲ ꓟꓽ ꓧ ꓟ ꓓꓵꓽ ꓙꓽ ꓮ ꓡꓲ ꓫꓵꓽ ꓓꓵꓽ ꓙꓽ ꓬꓲ ꓫꓵꓽ ꓮꓽ ꓙꓵ ꓡꓰ ꓡꓳ ꓡꓶꓸ ꓩꓴ ꓗꓷ ꓢꓲ ꓠꓬꓲ ꓡ ꓞꓳ ꓫꓵꓽ ꓣꓱꓽ ꓠꓬꓲꓸ ꓠꓬꓲ ꓣꓳ ꓠꓬ ꓮ ꓡꓲ ꓕꓲ ꓣꓳ ꓥ ꓟꓲ ꓢꓲ ꓒꓽ ꓠꓯꓸꓼ ꓗꓪ ꓔꓬ ꓢꓴ ꓮꓽ ꓙꓵ ꓠꓬ ꓡ ꓞꓳ ꓬꓲ ꓫꓵꓽ ꓥ ꓪ ꓥꓳ꓿ ꓠꓲꓹ ꓟ ꓫꓵꓽ ꓙꓳ ꓢꓴ ꓥꓳ ꓣꓳ꓿ ꓖꓳ ꓠꓬ ꓠꓲꓹ ꓟ ꓬꓲ ꓐꓲꓽ ꓡ ꓞꓳ ꓡꓳ ꓬꓲ ꓫꓱꓹ ꓕꓱ ꓡꓱ ꓫꓵꓽ ꓝꓮꓲ ꓕꓲ ꓧꓪꓹ ꓣꓳ ꓔꓯ ꓟꓽ ꓡꓽ ꓡ ꓠꓹ ꓟ ꓟꓽ ꓬꓰ ꓪ ꓡꓰ ꓠꓹ ꓟ ꓣꓳ ꓬꓲ ꓓꓽ ꓟ ꓧꓪꓸ ꓛꓲ ꓡꓯ꓿ ꓕꓯ ꓧꓪꓸ ꓛꓲˍ ꓟ ꓡꓰ ꓟꓽ ꓞꓲ ꓕꓱ ꓡꓱ ꓫꓵꓽ ꓟꓽ ꓬꓰ ꓪ ꓡꓰ ꓠꓹ ꓟ ꓣꓳ ꓪꓴ-ꓢ ꓔꓯ ꓡꓰ ꓡꓯꓼ ꓙꓱ ꓢꓲ ꓶꓼ ꓓꓲꓽ ꓪꓽ ꓘꓴ ꓓꓴ ꓬꓰ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓝꓮꓲ ꓟꓽ ꓞꓲ ꓕꓲ ꓗꓪ ꓕꓱ ꓡꓱ ꓐꓯˍ ꓚꓳ ꓐꓳ ꓗꓪ ꓡ ꓞꓳ ꓫꓵꓼ ꓠꓬ ꓪꓴ-ꓢ ꓒꓬꓱꓽ ꓶꓻ ꓞꓹ ꓢꓴ ꓕꓯ ꓪꓴ-ꓢ ꓒꓬꓱꓽ ꓙꓳ ꓢꓴ ꓥ ꓙꓳ ꓕꓱ꓿ ꓝꓮꓲ ꓟꓽ ꓞꓲ ꓗꓪ ꓔꓱꓹˍ ꓟ ꓐꓰ ꓙꓲ ꓫꓬꓹ ꓟ ꓐꓰ ꓢꓲꓼ ꓫꓬꓹ ꓟ ꓗꓪ ꓞꓳ ꓙꓳˍ ꓟ ꓥ ꓡꓳ ꓕꓱ ꓡꓱ ꓐꓯˍ ꓟ꓿ ꓠꓬꓲꓸ ꓠꓬꓲ ꓣꓳꓽ ꓠꓬ ꓪꓴ-ꓢ ꓬꓲ ꓐꓬꓱꓽ ꓬꓲ ꓒꓬꓱꓽ ꓙꓳ ꓢꓴ ꓥ ꓟ ꓐꓳ ꓓꓴ ꓕꓲ ꓔꓱꓹˍ ꓟ ꓗꓪ ꓙꓲ ꓫꓬꓹ ꓟ ꓗꓪ ꓢꓲꓼ ꓫꓬꓹ ꓟ ꓗꓪ ꓞꓳ ꓙꓳ ꓠꓯꓹ ꓡꓳ꓿ ꓣꓳ ꓠꓯꓸ ꓪꓴ-ꓢ ꓐꓯ ꓘꓶꓽ ꓗꓪ ꓐꓰ ꓣꓳ ꓠꓯꓸ ꓔꓱꓹˍ ꓟ ꓗꓪ ꓙꓲ ꓫꓬꓹ ꓟ ꓗꓪ ꓢꓲꓼ ꓫꓬꓹ ꓟ ꓗꓪ ꓞꓳ ꓙꓳ ꓠꓹ ꓟ ꓥ꓿ ꓠꓬꓲꓸ ꓠꓬꓲ ꓪꓴ-ꓢ ꓐꓯ ꓘꓶꓽ ꓗꓪ ꓐꓰ ꓣꓳ ꓔꓯ ꓮ ꓟꓬꓹ ꓛꓲ ꓬꓲ ꓠꓬꓲꓸ ꓖꓶ ꓔ ꓥ꓿ ꓫꓬꓹ ꓧꓪ ꓤ ꓐꓴ ꓕꓯ ꓧꓪꓹ ꓕꓯ ꓧꓪꓹ ꓣꓳ ꓟꓲ ꓡꓲ ꓗꓷ ꓟ ꓑꓶꓸ ꓓꓴ ꓠꓬꓲ ꓥꓳ ꓣꓳ ꓞꓳ ꓙꓳˍ ꓟ ꓗꓪ ꓥ ꓟꓲ ꓞꓳ ꓙꓳ ꓟꓽ ꓜꓳꓽ ꓡꓱꓸ ꓫꓵꓽ ꓥꓳꓽ ꓡꓱꓸ ꓫꓵꓽ ꓕꓱ ꓡꓱ ꓫꓵꓽ ꓖꓶ ꓙꓳ ꓗꓪ ꓥ꓿ ꓫꓬꓹ ꓧꓪ ꓤ ꓐꓴ ꓣꓳ ꓮ ꓡꓲ ꓕꓲ ꓥ ꓟꓲ ꓧꓪꓸ ꓛꓲ ꓡꓯ꓿ ꓣꓳ ꓓꓵꓽ ꓙꓽˍ ꓟ ꓮꓽ ꓙꓵ ꓔꓯ ꓬꓲ ꓫꓵꓽ ꓡꓶꓸ ꓩꓴ ꓗꓷ ꓡꓯ꓿ ꓡ ꓞꓳ ꓡꓳ ꓟꓬꓱꓽ ꓮꓽ ꓙꓵ ꓔꓯ ꓡꓳꓸ ꓩꓴ ꓗꓷ ꓡꓯ꓿ ꓖꓳ ꓠꓬꓲ ꓠꓬꓲꓸ ꓠꓬꓲ ꓣꓳ ꓘꓳꓼ ꓡꓳ ꓗꓪ ꓡꓳ ꓩꓴ ꓗꓷ ꓓꓴ ꓠꓴ ꓠꓯꓸꓼ ꓗꓪ ꓥꓪ ꓠꓯꓸꓼ ꓗꓪ ꓮ ꓟꓬ ꓫꓵꓽ ꓙꓳˍ ꓓꓵꓽ ꓙꓽ ꓠꓬꓲ ꓢꓪꓸ ꓠꓬꓲ ꓢꓲ ꓠꓲ ꓡꓳ ꓗꓷ ꓡꓯ꓿ 2 ꓘꓳ-ꓡꓲ-ꓕꓴ ꓕꓳ ꓶ ꓬꓲ ꓟꓶꓽ ꓕꓲ ꓝꓲꓸ ꓥꓳ꓾ 2 ꓘꓳ-ꓡꓲ-ꓕꓴ ꓕꓳ ꓶ 5 ꓕꓱ 17 ꓝꓲꓸ ꓗꓪ ꓮ ꓡꓲ ꓐꓯ꓾ ꓮꓽ ꓟ ꓥ ꓟꓲ ꓬꓰ-ꓢꓴ ꓠꓯꓸꓼ ꓗꓪ ꓔꓬ ꓐꓷˍ ꓠꓬ ꓮꓸ ꓫꓵ ꓚꓰꓼ ꓔ ꓐꓯˍ꓾ ꓬꓲ ꓫꓵꓽ ꓚꓰꓼ ꓔ ꓟ ꓥ ꓡꓳ꓿ ꓬꓲ ꓐꓲꓽ ꓠꓬ ꓗꓳꓸ ꓗꓷ ꓢꓲ ꓮꓽ ꓙꓵ ꓡꓱꓸꓼ ꓮ ꓡꓲ ꓐꓯˍ꓾ ꓬꓲ ꓫꓵꓽ ꓑꓶꓸ ꓡꓰˍ ꓟ ꓥ ꓡꓳ꓿ ꓫꓬꓹ ꓧꓪ ꓤ ꓐꓴ ꓠꓬꓲꓸ ꓣꓳ ꓠꓬ ꓮꓽ ꓟ ꓠꓯꓸꓼ ꓗꓪ ꓔꓬ ꓢꓴ ꓥ꓾ ꓢꓲ ꓒꓽ ꓠꓯꓸꓼ ꓗꓪ ꓔꓬ ꓢꓴ ꓥꓳ꓾ ꓙꓲ-ꓢꓴ ꓠꓯꓸꓼ ꓗꓪ ꓔꓬ ꓢꓴ ꓥꓳ꓿ ꓙꓲ-ꓢꓴ ꓠꓯꓸꓼ ꓗꓪ ꓔꓬ ꓢꓴ ꓮꓽ ꓙꓵ ꓠꓬ ꓬꓲ ꓫꓵꓽ ꓥ ꓡꓳ꓿ ꓬꓲꓼ ꓤ ꓠꓬꓲ ꓤ ꓐꓴ ꓬꓲ ꓐꓲꓽ ꓕꓱ ꓟ ꓠꓯ ꓕꓽ ꓚꓱꓹ ꓬꓲꓼ ꓙꓰ꓿ ꓝꓮꓲ ꓟꓽ ꓞꓲ ꓬꓲ ꓐꓲꓽ ꓠꓬ ꓗꓳꓸ ꓗꓷ ꓢꓲ ꓮꓽ ꓙꓵ ꓬꓲ ꓫꓵꓽ ꓑꓶꓸ ꓡꓰꓳ ꓐꓯˍ ꓟ ꓡꓰ ꓐꓰ ꓠꓬꓲꓸ ꓠꓬꓲ ꓘꓳꓼ ꓐꓲꓽ ꓕꓱ ꓟ ꓡꓰ ꓗꓳꓸ ꓙꓰ ꓓꓴ ꓬꓰˍ ꓪ꓿ ꓮ ꓟꓬ ꓙꓲ ꓠꓬ ꓟꓽ ꓛꓬꓳ꓿ ꓮ ꓡꓲ ꓟꓶ ꓠꓬ ꓟꓽ ꓗꓷ ꓡꓰꓳ꓿ ꓫꓬꓹ ꓧꓪ ꓤ ꓐꓴ ꓖꓪ ꓐꓳ ꓠꓬꓲ ꓖꓳ ꓟ ꓫꓱ ꓫꓱˍ ꓐꓰ ꓠꓬꓲꓸ ꓠꓬꓲ ꓮꓽ ꓢꓳ ꓣꓳ ꓓꓵꓽ ꓙꓽ ꓗꓷ ꓟ ꓬꓲ ꓠꓬꓲꓸ ꓶ ꓡꓯꓽ ꓘꓳ ꓗꓷ ꓟ ꓕꓱ ꓡꓱ ꓫꓵꓽ ꓮꓽ ꓙꓵ ꓠꓬ ꓡ ꓞꓳ ꓡꓵ ꓟꓬꓱꓽ ꓥ ꓡꓳ꓿ ꓖꓳ ꓟ ꓑꓳꓸ ꓓꓴ ꓡ ꓞꓳ ꓡꓳ ꓟꓬꓱꓽ ꓮꓽ ꓙꓵ ꓔꓯ ꓡꓳꓸ ꓩꓴ ꓗꓷ ꓢꓲ ꓠꓬꓲ ꓣꓳ ꓕꓲ ꓠꓲꓹ ꓟ ꓕꓲ ꓙꓽ ꓠꓲꓹ ꓡꓱꓸ ꓮꓽ ꓙꓵ ꓡꓱꓸ ꓬꓲ ꓫꓵꓽ ꓑꓶꓸ ꓡꓰ ꓝꓲ ꓡ ꓘꓳ ꓫꓵꓽ ꓥ ꓟ ꓡꓰ ꓐꓰ ꓘꓳ ꓫꓵꓽ ꓗꓪ ꓡ ꓞꓳ ꓫꓵꓽ ꓗꓷ ꓡꓰ ꓝꓲ ꓢꓲ ꓠꓬꓲ ꓘꓳ ꓫꓵꓽ ꓗꓪ ꓓꓵꓽ ꓙꓰ ꓡꓯ ꓫꓬꓹ ꓧꓪ ꓤ ꓐꓴ꓿ ꓖꓪ ꓬꓲ ꓐꓲꓽ ꓠꓬ ꓗꓳꓸ ꓗꓷ ꓢꓲ ꓮꓽ ꓙꓵ ꓬꓲ ꓫꓵꓽ ꓑꓶꓸ ꓡꓰ ꓐꓯˍ ꓟ ꓡꓰ ꓐꓰ ꓟꓶ ꓤ ꓟꓽ ꓥ ꓕꓯ ꓬꓲ ꓐꓲꓽ ꓮꓽ ꓙꓵ ꓡꓰ ꓗꓳꓸ ꓙꓰˍ ꓥꓳ꓿ ꓬꓲ ꓫꓵꓽ ꓘꓳ ꓫꓵꓽ ꓗꓪ ꓓꓵꓽ ꓙꓰˍ ꓥꓳ꓿ ꓖꓳ ꓠꓬꓲ ꓠꓬꓲ ꓣꓳ ꓘꓳ ꓡꓴ ꓗꓪ ꓡꓳ ꓗꓷ ꓓꓴ ꓥꓳ ꓮꓽ ꓡ ꓛꓳꓼ ꓟ ꓛꓲ ꓣꓳ ꓕꓱ ꓡꓱ ꓛꓳꓼ ꓘꓶꓽ ꓛꓲ ꓢꓳ ꓗꓷꓳ꓿ ꓖꓳ ꓠꓬꓲ ꓣꓳ ꓢꓳ ꓗꓷ ꓟ ꓐꓰ ꓕꓲ ꓡꓰ ꓮꓽ ꓙꓵ ꓡꓱꓸ ꓘꓳ ꓡꓴ ꓗꓪ ꓡꓳ ꓗꓷ ꓓꓴ ꓮꓽ ꓙꓵ ꓔꓯ ꓡꓳ ꓗꓷ ꓢꓲ ꓕꓲ ꓗꓳꓹ ꓓꓵ ꓕꓲ ꓢꓯꓼ ꓕꓲ ꓦ ꓕꓲ ꓠꓲꓹ ꓟ ꓡꓱꓸ ꓬꓲ ꓫꓵꓽ ꓒꓬꓱꓼ ꓡ ꓢꓲ ꓠꓲ ꓘꓳ ꓫꓵꓽ ꓗꓪ ꓣꓳ ꓮꓽ ꓙꓵ ꓢꓴ ꓓꓵꓽ ꓙꓰ ꓡꓯ ꓐꓰ ꓘꓳ ꓡꓴ ꓬꓲ ꓟꓶ ꓕꓲ ꓙꓵꓹ ꓗꓪ ꓢꓯꓼ ꓖꓶ ꓡꓯꓽ ꓘꓳˍ ꓟ ꓠꓬ ꓕꓱ ꓟꓬ ꓛꓲ ꓥ ꓪ꓿ ꓑ ꓙꓽ ꓢꓴ ꓮꓽ ꓙꓵ ꓟ ꓔꓯ ꓢꓲ ꓗꓪ ꓪꓴ-ꓢ ꓡꓰ ꓙꓲˍ ꓟ ꓐꓰ ꓶꓼ ꓥꓳ ꓓꓻ ꓟ ꓙꓱꓽ ꓖꓶ ꓡ ꓝꓲ꓿